ꓠꓲꓹ ꓟꓲ ꓟꓸ ꓟꓲ ꓬꓲ ꓝꓲꓸ ꓓꓽ ꓟ ꓠꓽ ꓠꓲ ꓡꓴꓽ ꓘꓹ ꯊꓳ ꓶ 10 ꓕꓱ 25 ꓝꓲꓸ ꓗꓪ ꓚꓳ 37 ꓝꓲꓸ ꓗꓪ ꓛꓲ ꓕꓱ ꓟ ꓮꓽ ꓙꓵ ꓵ ꓖꓶ ꓬꓲ ꓙꓵꓻ ꓠꓬ ꓪꓴꓸ ꓡꓰ ꓖꓬ ꓥꓳ꓿ ꓟꓽ ꓢꓷꓸ ꓔꓳꓸ ꓫꓵꓽ ꓖꓶ ꓟꓽ ꓥ꓿ ꓖꓳ ꓡꓱ ꓟꓲ ꓬꓲ ꓧꓶꓹ ꓚ ꓤ ꓐꓯ ꓩꓴ ꓡ ꓠꓲ ꓬꓲ ꓟꓸ ꓟꓲ ꓠꓬ ꓠꓬꓲꓽ ꓐꓱ ꓙꓳˍ꓿ ꓬꓲ ꓪꓴꓸ ꓕꓲ ꓐꓱ ꓟ ꓠꓬ ꓣꓳ ꓠꓲꓹ ꓟ ꓘꓴꓽ ꓗꓪ ꓗꓶ ꓔ ꓠꓲꓹ ꓫꓵ ꓢꓲ ꓠꓲ ꓢꓯꓼ ꓖꓴ ꓠꓲꓹ ꓫꓵ ꓓꓴ ꓟ ꓥ ꓪ꓿ ꓠꓱꓸ ꓐꓯꓼ ꓟꓽ ꓐꓯ ꓢꓲꓽ ꓕꓽ ꓕꓲ ꓕꓲ ꓘꓶꓽ ꓟ ꓖꓶ ꓠꓴ ꓪꓽ ꓐꓳ ꓥꓳ ꓐꓯ ꓐꓳ ꓦ ꓕꓽ ꓙꓲ ꓥ ꓢꓷ꓿ ꓠꓲꓹ ꓟꓲ ꓔꓶ ꓙꓱꓼ ꓟ ꓫꓵꓽ ꓥ꓿ ꓠ ꓠꓹ ꓢꓴ ꓐꓰ ꓣꓳ ꓕꓲ ꓓꓶꓽ ꓕꓲ ꓗꓪ ꓪꓴ-ꓢ ꓐꓯ ꓘꓶ ꓔꓯ ꓢꓳ ꓠꓬꓲ ꓢꓴ ꓐꓱ ꓶ ꓟ ꓠꓽ ꓠꓲ ꓣꓳ ꓮꓽ ꓙꓵ ꓢꓴ ꓠꓬ ꓪꓴ-ꓢ ꓤ ꓠꓱ ꓥꓳ ꓥ ꓟꓽ ꓥ꓿ ꓟꓽ ꓥ ꓐꓯ ꓢꓴ ꓟ ꓡꓰ ꓪꓴ-ꓢ ꓤ ꓠꓱ ꓓꓰꓽ ꓥꓳ꓿ ꓠꓬꓲ ꓘꓶꓻ ꓕꓲ ꓘꓶꓽ ꓪꓴ-ꓢ ꓤ ꓠꓱ ꓥꓳ ꓐꓯ ꓠꓽ ꓠꓲ ꓮꓽ ꓔꓳ ꓔꓳ ꓕ ꓟ ꓔ ꓤ ꓠꓱ ꓬꓰ ꓗꓹ ꓡꓯ ꓐꓯ ꓟꓽ ꓥ ꓐꓯ ꓮꓽ ꓟꓲ ꓔꓯ ꓢꓲ ꓠꓲꓹ ꓟꓲ ꓠꓽ ꓠꓲ ꓬꓲ ꓐꓶ ꓔꓲ ꓐꓲ ꓜꓲꓼ ꓓꓴ ꓟ ꓤ ꓠꓱ ꓬꓰ ꓠꓲꓹ ꓫꓵ ꓟꓽ ꓠꓲꓹ ꓫꓵ ꓢꓴ ꓐꓯ ꓢꓴ ꓠꓯ ꓮꓽ ꓘꓶꓸ ꓬꓲ ꓟꓽ ꓙꓳ꓿ ꓠꓬꓲ ꓠꓲꓹ ꓟ ꓕꓲ ꓠꓬꓲ ꓗꓸ ꓠꓯꓸ ꓕꓲ ꓠꓬꓲ ꓪ ꓜꓲ ꓐꓲ ꓜꓲꓼ ꓓꓴ ꓟ ꓡꓯꓼ ꓫꓵ ꓙꓽ ꓜꓲꓼ ꓠꓲꓹ ꓥ ꓟꓲ ꓧꓪꓸ ꓛꓲ ꓠꓲꓹ ꓥ ꓟꓲ ꓐꓲ ꓜꓲꓼ ꓡ ꓕꓽ ꓬꓲ ꓟꓶꓽ ꓕꓲ ꓘꓶꓽ ꓗꓪ ꓫꓵꓽ ꓗ ꓡ ꓐꓯ ꓕꓽ ꓣꓳ ꓙꓵꓻ ꓚꓱꓹ ꓐꓰ ꓞꓳ ꓙꓳ ꓚꓱꓹ ꓮꓽ ꓙꓵ ꓗꓪ ꓜꓰꓽ ꓟ ꓛꓲ ꓕꓳ ꓕꓲ ꓙꓳ ꓫꓵꓽ ꓞꓳ ꓤ ꓕꓱ ꓟ ꓟꓽ ꓜꓳ ꓐꓯ ꓕꓽ ꓮ ꓡꓲ ꓔ ꓠꓲ ꓟꓽ ꓜꓳ ꓐꓯ ꓓꓴ ꓟ ꓒꓶꓻ ꓟꓸ ꓐ ꓡꓳ ꓫꓵꓽ꓿ ꓮ ꓐ ꓠꓲ ꓕꓽ ꓬꓲ ꓐꓯ ꓠꓲ ꓟꓽ ꓬꓰ ꓫꓵꓽ ꓐꓯ ꓕꓽ ꓠꓲ ꓠꓲ ꓪꓴꓸ ꓟ ꓠꓲ ꓢꓴ ꓐꓯ ꓘꓶꓽ ꓔꓯ ꓒꓵꓽ ꓛꓳ ꓠꓲ ꓬꓰ ꓥꓳ꓿ ꓪꓴ-ꓢ ꓠꓲ ꓖꓶ ꓕꓽ ꓬꓲ ꓐꓯ ꓧꓪ ꓠꓲ ꓥ ꓟꓽ ꓬꓰ ꓫꓵꓽ ꓐꓯ ꓕꓽ ꓥꓳ ꓪꓴ-ꓢ ꓔꓯ ꓒꓵꓽ ꓛꓳ ꓫꓵꓽ ꓥꓳ꓿ ꓪꓴꓸ ꓡꓰ ꓖꓶ ꓠꓴ ꓚꓲ ꓛꓬ ꓡꓰ ꓐꓱ ꓫꓵꓽ ꓥ ꓚꓲ ꓛꓬ ꓙꓽ ꓟꓶ ꓢꓲ ꓕꓱ ꓟ ꓑꓶꓸ ꓓꓴ ꓠꓲ ꓥ ꓟꓽ ꓬꓰ ꓐꓱ ꓫꓵꓽ ꓡꓰ ꓮ ꓠꓬꓲ ꓫꓵꓽ ꓙꓳ꓿ ꓠꓴ ꓙꓽ ꓜꓲꓼ ꓠꓲꓹ ꓧꓪꓸ ꓛꓲ ꓠꓲꓹ ꓟ ꓐꓲ ꓜꓲꓼ ꓥꓳ ꓐꓯ ꓠꓴ ꓖꓶ ꓬꓲ ꓕꓳ ꓕꓲ ꓟ ꓕꓶꓻ ꓫꓵꓽ ꓕꓲ ꓟ ꓙꓳ ꓡꓳ ꓫꓵꓽ ꓠꓯ ꓟꓽ ꓙꓳ ꓧꓪ ꓠꓲ ꓕꓲ ꓧꓪꓸ ꓧꓪ ꓟꓸ ꓟꓲ ꓟ ꓟꓽ ꓥꓳ ꓫꓵꓽ ꓣꓳ ꓚ ꓡ ꓕꓽ ꓳꓸ ꓟ ꓔꓯ ꓙꓵꓻ ꓖꓰ ꓦꓯꓸ ꓟꓲ ꓦꓲ ꓟ ꓖꓪ ꓙꓲ ꓗ ꓐꓯ ꓖꓪ ꓔ ꓖꓰ ꓕꓲ ꓫꓵꓽ ꓟ ꓳꓸ ꓡꓰ ꓔꓳ ꓫꓵꓽ꓿ ꓪꓴꓸ ꓠꓲ ꓥ ꓠꓲꓹ ꓟꓲ ꓔꓶ ꓙꓱꓽ ꓕꓲ ꓟ ꓟ ꓠꓯ ꓕꓲ ꓡꓰ ꓥꓳ꓿ ꓣꓳ ꓠꓯꓸꓼ ꓗꓪ ꓠꓬ ꓐꓲ ꓜꓲꓼ ꓟ ꓪꓴ-ꓢ ꓤ ꓠꓱ ꓐꓴ ꓛꓲ ꓕꓳ ꓕꓲ ꓕꓶꓻ ꓟ ꓙꓳ ꓢꓴ ꓪꓴ-ꓢ ꓤ ꓠꓱ ꓐꓴ ꓒꓬꓱꓼ ꓡ ꓝꓲ ꓧꓪꓸ ꓛꓲꓽ ꓡ ꓝꓲ ꓐꓯ ꓢꓲ ꓠꓬꓲ ꓬꓲ ꓟꓸ ꓟꓲ ꓠꓬ ꓬꓲ ꓧꓶꓻ ꓚ ꓟ ꓕꓳ ꓟ ꓥꓳ꓿ ꓳ ꓘꓰ ꓟꓸ ꓟꓲ ꓠꓬ ꓑ ꓙꓽ ꓝꓳꓸ ꓫꓵꓽ ꓥꓳ꓿ ꓪꓴꓸ ꓡꓰ ꓖꓶ ꓠ ꓠꓬꓲ ꓘꓶꓽ ꓠꓬꓲ ꓢ ꓘꓶꓽ ꓪꓴꓸ ꓡꓰ ꓙꓳˍ ꓥ꓿ ꓪꓴꓸ ꓟ ꓐꓯ ꓓꓳ ꓦ ꓟ ꓬꓲ ꓘꓴꓽ ꓗꓪ ꓠꓯꓼ ꓠꓲ ꓕꓱ ꓡꓱ ꓥꓳ꓿ ꓕꓲ ꓧꓪꓹ ꓙꓳˍ ꓠꓬ ꓙꓵꓽ ꓗ ꓒ ꓕꓲ ꓣꓳ ꓬꓰ-ꓢꓴ ꓔꓯ ꓫꓵꓽ ꓠꓬꓲˍ ꓐꓰ ꓦꓰꓼ ꓡ ꓢꓲ ꓮꓽ ꓟ ꓒꓳꓹ ꓕꓲ ꓞꓲꓼ ꓕꓲ ꓑ ꓢꓯꓼ ꓟꓬ ꓟꓶ ꓠꓹ ꓟ ꓥꓪ ꓡꓰ ꓬꓰ ꓠꓯꓹ ꓡ꓿ ꓕꓱ ꓟ ꓖꓶ ꓠꓲꓹ ꓟ ꓟ ꓕꓱ ꓡꓰ ꓔꓳ ꓫꓵꓽ ꓠꓴ ꓮ ꓚꓲ ꓐꓲ ꓒꓵꓽ ꓕꓽ ꓠꓴ ꓬꓲ ꓔꓯ ꓕꓽ ꓫꓵꓽ ꓠꓬꓲ ꓠꓯ ꓡꓯꓽ ꓧꓪ ꓙꓲˍ ꓟ ꓟꓸ ꓒꓳꓹ ꓕꓲ ꓘꓳ ꓐꓯ ꓗꓹ ꓢꓲ ꓬꓲ ꓠꓽ ꓮꓽ ꓚ ꓘꓹ ꓐꓯ ꓓꓴ ꓕꓲ ꓫꓵꓽ ꓟ ꓠꓯ ꓥꓳ ꓡꓰ ꓬꓰ-ꓢꓴ ꓡꓰ ꓬꓲ ꓔꓯ ꓙꓵꓽ ꓗ ꓕꓳ ꓶ ꓗꓪ ꓡꓰ ꓐꓳ ꓔ ꓡ ꓕꓱ ꓣꓳ ꓢꓳ ꓟꓶ ꓓꓴ ꓬꓲ ꓪꓴꓸ ꓕꓲ ꓫꓵꓽ ꓠꓴ ꓥ ꓔꓯ ꓙꓲˍ ꓐꓯ ꓠꓴ ꓮ ꓫꓵꓽ ꓟꓽ ꓐꓯˍ꓿ ꓳ ꓠꓴ ꓠꓽ ꓥ ꓔꓯ ꓙꓲˍ ꓐꓯ ꓪꓰ ꓟꓽ ꓐꓯˍ꓿ ꓬꓰ-ꓢꓴ ꓠꓽ ꓡꓰ ꓕꓲ ꓒꓳꓹ ꓖꓶ ꓣꓴ ꓠꓳ ꓫꓬꓼ ꓠꓴ ꓕꓲ ꓘꓶꓽ ꓟ ꓥ ꓔꓯ ꓒꓵꓽ ꓠꓲꓹ ꓐꓯ ꓐꓷ ꓬꓲ ꓢꓶꓸ ꓔ꓾ ꓥ ꓔꓯ ꓟꓽ ꓒꓵꓽ ꓠꓲꓹ ꓥ ꓔꓯ ꓕꓲ ꓫꓵꓽ ꓔꓳꓼ ꓢꓲ ꓐꓯ ꓮ ꓡꓲ ꓕꓲ ꓛꓱꓽ ꓖꓶ ꓬꓲ ꓟꓽ ꓣꓳ꓿ ꓬꓰ-ꓢꓴ ꓬꓲ ꓪꓴꓸ ꓕꓲ ꓘꓶꓽ ꓟ ꓣꓳ ꓕꓶꓻˍ ꓟ ꓛꓲ ꓕꓳ ꓕꓲ ꓕꓲ ꓟ ꓳ ꓘꓰ ꓬꓲ ꓪꓴꓸ ꓕꓲ ꓘꓶꓽ ꓬꓰ ꓮ ꓡꓲ ꓬꓰ ꓙꓵꓽ ꓗ ꓕꓳ ꓶ ꓗꓪ ꓡꓰ ꓮ ꓡꓲ ꓐꓳ ꓦ꓾ ꓪꓴ-ꓢ ꓕꓳ ꓶ ꓡꓰ ꓮ ꓡꓲ ꓐꓳ ꓦ꓾ ꓬꓲ ꓪꓴꓸ ꓕꓲ ꓘꓶꓽ ꓟ ꓮ ꓠꓲ ꓐꓱ ꓡꓱ ꓬꓯꓼ ꓘꓴ ꓜꓲ ꓞꓳ ꓐꓴ ꓮ ꓡꓲ ꓬꓰ ꓝꓲ ꓓꓴ ꓒꓳ-ꓡꓳ ꓟꓸ ꓒ ꓓꓽ ꓟ ꓠꓲ ꓙꓳ ꓕꓱ ꓡꓱ ꓙꓳ ꓖꓳ ꓡꓱ ꓟꓽ ꓓ ꓢꓲ ꓮ ꓠꓲ ꓟꓷꓽ ꓠꓷꓹ ꓝꓸ ꓕꓳ ꓶ ꓗꓪ ꓫꓸ ꓫꓵꓽ ꓙꓳ ꓓꓴ ꓟ ꓪꓴꓸ ꓗꓪ ꓡꓰ ꓮ ꓡꓲ ꓐꓯ ꓦ꓿ ꓬꓰ-ꓢꓴ ꓗꓪ ꓐꓰ ꓡꓻ ꓟ ꓪꓴ-ꓢ ꓗꓪ ꓐꓰ ꓡꓻ ꓟ ꓠꓲꓹ ꓟ ꓚꓵ ꓚꓵ ꓟ ꓠꓽ ꓬꓲ ꓚꓰ ꓟ ꓗꓽ ꓢꓷꓸ ꓠꓲꓹ ꓫꓵ ꓫꓵ ꓠꓲꓹ ꓟ ꓥ ꓦ ꓡꓱ ꓐꓳ ꓐꓯ ꓠꓲ ꓮ ꓡꓲ ꓔ ꓠꓲ ꓦ ꓡꓱ ꓐꓳ ꓢꓴ ꓐꓯ ꓠꓲ ꓦ ꓡꓱ ꓐꓳ ꓫꓵ ꓥ꓾ ꓢꓴ ꓠꓲ ꓬꓲ ꓐꓯ ꓠꓲ ꓬꓲ ꓫꓵ ꓥ꓿ ꓟꓽ ꓥ ꓐꓯ ꓥꓪ ꓚꓲ ꓛꓲ ꓥ ꓟꓲ ꓢꓷꓸ ꓢꓲ ꓠꓲ ꓬꓲ ꓓꓴ ꓥ ꓐꓯ ꓓꓴ ꓟ ꓬꓰ-ꓢꓴ ꓡꓰ ꓕꓲ ꓘꓶꓽ ꓠ ꓠꓬꓲ ꓙꓵꓽ ꓗ ꓕꓳ ꓶ ꓗꓪ ꓡꓰ ꓐꓳ ꓔ ꓡ ꓠꓴ ꓮ ꓡꓲ ꓵ ꓟꓶˍ ꓐꓰ ꓠ ꓠꓬꓲ ꓕꓯ ꓡ ꓞꓳ ꓖꓳ ꓕꓲ ꓣꓳ ꓟ ꓙꓵꓽ ꓗ ꓒ ꓟ ꓠꓲ ꓒꓳꓹ ꓖꓶ ꓢꓲ ꓠꓴ ꓠꓬ ꓕꓲ ꓠꓲꓹ ꓟ ꓡꓱꓸꓼ ꓕꓲ ꓶꓻ ꓟꓬ ꓡꓱꓸꓼ ꓕꓲ ꓢꓯꓼ ꓡꓱꓸꓼ ꓕꓲ ꓙꓽ ꓠꓲꓹ ꓡꓱꓸꓼ ꓢꓲ ꓒꓽ ꓠꓴ ꓪꓴ-ꓢ ꓔꓯ ꓠꓲꓹ ꓠꓵ ꓠ ꓗꓹ ꓡꓳ꓿ ꓕꓱ ꓡꓱ ꓵ ꓟꓶˍ ꓝꓮꓲ ꓕꓲ ꓘꓶꓽ ꓵ ꓟꓶˍ ꓓꓴ ꓟ ꓠꓲ ꓠꓴ ꓚꓲꓸ ꓛꓬ ꓔꓯ ꓠꓲꓹ ꓠꓵˍ ꓟ ꓡꓰ ꓐꓰ ꓠꓴ ꓠꓶꓽ ꓛꓳꓽ ꓕꓲ ꓛꓳꓽ ꓔꓯ ꓠꓲꓹ ꓠꓵ ꓠ ꓗꓹ ꓡꓳ꓿ ꓕꓱ ꓡꓱ ꓠꓬꓲ ꓘꓶꓻ ꓓꓽ ꓟ ꓙꓳˍ ꓥ ꓐꓰ ꓐꓳ ꓔ ꓟ ꓥꓪ ꓵ ꓟꓶꓽꓳ ꓐꓯˍ ꓙꓳ꓿ ꓬꓰ-ꓢꓴ ꓠꓲꓹ ꓔꓯ ꓠꓴ ꓒꓳꓹ ꓖꓶ ꓜꓯꓼˍ ꓡꓳ꓿ ꓠꓴ ꓕꓱ ꓡꓱ ꓬꓰˍ ꓕꓯ ꓠꓽ ꓢꓯꓸ ꓔꓬ ꓪˍ ꓥꓳ ꓐꓯ ꓖꓶˍ ꓡꓳ꓿ ꓬꓲ ꓪꓴꓸ ꓕꓲ ꓘꓶꓽ ꓠꓴ ꓕꓱ ꓡꓱ ꓬꓰˍ ꓥꓳ ꓐꓯ ꓠꓴ ꓢꓯꓸ ꓔꓬ ꓪˍ ꓥꓳ ꓙꓳ꓿ ꓟꓽ ꓙꓲˍ ꓟꓽ ꓐꓯˍ ꓥꓳ ꓐꓯˍ ꓪꓴ-ꓢ ꓕꓳ ꓶ ꓟ ꓔꓲ ꓥꓳ꓿ ꓬꓲ ꓖꓶ ꓢꓷꓸ ꓢꓷꓸ ꓔ ꓐꓳ ꓐꓯˍ ꓔ ꓠꓲ ꓕꓲ ꓘꓳꓼ ꓠ ꓠꓬꓲˍ ꓐꓱ ꓫꓵ꓿ ꓔ ꓛꓲ ꓢꓷꓸ ꓣꓳ ꓬꓲ ꓠꓲꓹ ꓟ ꓟ ꓕꓱ ꓡꓱ ꓔ ꓢꓲꓽ ꓐꓷˍ ꓐꓱ ꓫꓵꓽ꓿ ꓬꓲ ꓚꓳꓽ ꓬꓲ ꓕꓲ ꓟ ꓬꓰ-ꓢꓴ ꓔꓯ ꓫꓵꓽ ꓠꓬꓲ ꓫꓵꓽ꓿ ꓬꓰ-ꓢꓴ ꓡꓰ ꓬꓲ ꓔꓯ ꓠꓴ ꓒꓳꓹ ꓖꓶ ꓬꓯꓼ ꓡꓳ ꓐꓯ ꓔ ꓠꓽ ꓬꓲ ꓓꓴˍ ꓟ ꓟꓽ ꓠꓽ ꓬꓲ ꓢꓲꓽ ꓬꓲ ꓠꓽ ꓮ ꓟꓶ ꓕꓲ ꓘꓶꓽ ꓕꓲ ꓙꓳˍ ꓢꓲ ꓙꓳ꓿ ꓖꓳ ꓡꓱ ꓥ ꓟꓲ ꓙꓵꓽ ꓗ ꓒ ꓖꓳ ꓟ ꓠꓬ ꓬꓲ ꓚꓲ ꓛꓬ ꓠꓽ ꓔꓱꓹ ꓜꓳꓽ ꓢꓴ ꓥ ꓟ ꓟꓳꓸ ꓖꓶ ꓠꓲꓹ ꓫꓵˍ ꓠꓬꓲ ꓬꓰ-ꓢꓴ ꓔꓯ ꓝꓮꓲ ꓕꓲ ꓘꓶꓽ ꓠ ꓠꓬꓲ ꓢꓲꓽ ꓡꓳ꓿ ꓮ ꓡꓲ ꓟ ꓐꓱ ꓶ ꓙꓲ ꓖꓴ ꓙꓳ ꓫꓵꓽ ꓬꓲ ꓮꓽ ꓙꓳ ꓐꓯ ꓔꓲ ꓑ ꓮꓽ ꓢꓳ ꓙꓵꓽ ꓗ ꓒ ꓬꓲ ꓚꓲ ꓛꓬ ꓐꓱ ꓶ ꓟ ꓢꓲ ꓪꓴ-ꓢ ꓟꓸ ꓟꓬꓽ ꓕꓼ ꓐꓯ ꓢꓲ ꓥ ꓠꓽ ꓢꓴ ꓕꓯꓽ ꓢꓲ ꓗꓪ ꓓꓻ ꓒ ꓥ ꓠꓽ ꓢꓷꓸ ꓠꓲꓹ ꓙꓳ ꓒ ꓕꓲ ꓟꓸ ꓒ ꓓꓽ ꓟ ꓔꓯ ꓡꓰ ꓥ ꓠꓽ ꓕꓱ ꓡꓰ ꓠ ꓠꓬꓲ ꓗꓴꓸ ꓫꓵꓽ ꓟꓸ ꓒ ꓟ ꓡꓰ ꓒꓳꓹ ꓖꓶ ꓟꓽ ꓗꓴꓸ ꓫꓵꓽ ꓥ ꓠꓽ ꓕꓱ ꓡꓰ ꓠ ꓠꓬꓲ ꓗꓴꓸ ꓟꓽ ꓐꓯ ꓢꓲ ꓠꓲ ꓮꓸ ꓫꓵ ꓠꓲꓹ ꓟ ꓗꓪ ꓚꓳꓸ ꓡ ꓬꓲ ꓘꓶꓽ ꓘꓹ ꓠꓲꓹ ꓗꓪ ꓚꓳꓸ ꓡ ꓥ꓿ ꓬꓲ ꓠ ꓠꓬꓲ ꓕꓯ ꓬꓰ-ꓢꓴ ꓔꓯ ꓖꓳ ꓡꓱ ꓥ ꓠꓬ ꓥꓪ ꓠꓽ ꓠꓶꓽ ꓛꓳꓽ ꓕꓲ ꓛꓳꓽ꓾ ꓥꓪ ꓠꓶꓽ ꓛꓳꓽ ꓕꓲ ꓛꓳꓽ ꓮꓽ ꓟ ꓥ ꓠ ꓠꓬꓲ ꓡꓳ꓿ ꓥ ꓒ ꓕꓲ ꓠꓬꓲ ꓢꓴ ꓕꓱ ꓡꓰ ꓟ ꓥ ꓐꓯ꓿ ꓥ ꓪꓴꓸ ꓟ ꓖꓶ ꓟꓽ ꓢꓷꓸ ꓔ ꓢꓲ ꓠꓴ ꓙꓵꓽ ꓗ ꓟꓸ ꓒ ꓠꓽ ꓡꓰ ꓢꓲ ꓛꓱꓼ ꓬꓲ ꓥ ꓐꓱ ꓫꓬ ꓠꓯ꓿ ꓥ ꓥ ꓕꓲ ꓐꓯ ꓥ ꓠꓯꓹ ꓪꓴꓸ ꓕꓲ ꓘꓶꓽ ꓟꓽ ꓖꓼ ꓔꓯ ꓶꓻ ꓙꓲꓼ ꓖꓴ ꓓꓴ ꓥꓳ ꓫꓵꓽ꓿ ꓮꓽ ꓚꓵ ꓢꓴ ꓟꓴ ꓕꓯ ꓠꓴ ꓠꓽ ꓙꓵꓽ ꓗ ꓒ ꓥ ꓢꓲ ꓠꓴ ꓚꓴ ꓡꓳ ꓡꓳ ꓠꓬꓲ ꓢꓴ ꓕꓱ ꓡꓰ ꓟ ꓥ ꓓꓴ ꓟ ꓠꓴ ꓟꓽ ꓢꓷꓸ ꓔꓯ ꓠꓴ ꓠꓬꓲ ꓔꓶ ꓥ ꓐꓱ ꓫꓬ ꓠꓯ꓿ ꓬꓰ-ꓢꓴ ꓡꓰ ꓡꓰ ꓟꓽ ꓐꓯ꓿ ꓬꓰ-ꓢꓴ ꓠꓽ ꓬꓲ ꓘꓴꓽ ꓚꓳ ꓕꓱ ꓡꓰ ꓟꓲ ꓓꓳ ꓡ ꓝꓲ ꓢꓲ ꓠꓲ ꓬꓲ ꓚꓴꓽ ꓬꓲ ꓗꓪ ꓚꓴ ꓠꓲ ꓕꓲ ꓖ ꓕꓲ ꓘꓶꓽ ꓔꓯ ꓥꓳꓽ ꓕꓲ ꓖ ꓕꓲ ꓘꓶꓽ ꓟꓸ ꓟꓲ ꓕꓲ ꓖ ꓕꓲ ꓘꓶꓽ ꓬꓲ ꓢꓲ ꓠꓲ ꓟꓴꓽ ꓗꓪ ꓗꓴꓷꓼ ꓠꓬ ꓛꓲ ꓡꓳ ꓟ ꓠꓴ ꓘꓳ ꓣꓴ ꓐꓯ ꓘꓳ ꓣꓴ ꓟ ꓐꓯ ꓟ ꓠꓬꓲ ꓘꓶꓽ ꓕꓲ ꓘꓶꓽ ꓙꓲˍ ꓥꓳ ꓐꓯ ꓠꓲ ꓕꓶꓻ ꓕꓶꓻ ꓠꓴ ꓮ ꓡꓲ ꓘꓪ ꓦꓲ ꓠꓬꓲ ꓓꓴ ꓟ ꓠꓴ ꓢꓲ ꓢꓲ ꓟꓲ ꓦꓲ ꓙꓳ ꓡ ꓖꓶ ꓠꓴ ꓟꓽ ꓐꓱ ꓠ ꓙꓵꓻ ꓓꓴ ꓬꓰ ꓡꓯ ꓐꓰ ꓟꓸ ꓖꓶ ꓪꓴ ꓫꓵꓽ ꓥ ꓐꓷ꓿ ꓬꓰ-ꓢꓴ ꓡꓲ ꓒꓳꓹ ꓖꓶ ꓢꓲ ꓔꓯ ꓥꓳꓽ ꓗꓪ ꓐꓰ ꓕꓱ ꓡꓱ ꓐꓯˍ ꓡꓳ꓿ ꓡ ꓞꓳ ꓕꓲ ꓣꓳ ꓠꓬ ꓙꓱ-ꓣꓴ-ꓢ-ꓡꓱ ꓗꓪ ꓐꓰ ꓙꓱ-ꓡꓲ-ꓘꓳ ꓗꓪ ꓬꓯꓼ ꓙꓰˍ ꓕꓯ ꓬꓲ ꓠꓬ ꓒꓬꓹ ꓤ ꓣꓳ ꓕꓲ ꓧꓳꓽ ꓔꓯ ꓔꓳꓹ ꓜꓳꓽˍ ꓡꓳ꓿ ꓮꓸ ꓫꓵ ꓕꓲ ꓜꓳꓽ ꓮ ꓡꓲ ꓟ ꓗꓪ ꓖꓬ ꓙꓳ ꓐꓯ꓿ ꓬꓰ-ꓢꓴ ꓡꓲ ꓒꓳꓹ ꓖꓶ ꓢꓲ ꓡ ꓞꓳ ꓕꓲ ꓣꓳ ꓠꓬ ꓙꓱ-ꓣꓴ-ꓢ-ꓡꓱ ꓗꓪ ꓐꓰ ꓙꓱ-ꓡꓲ-ꓘꓳ ꓗꓪ ꓬꓯꓼ ꓙꓰˍ ꓕꓯ ꓡ ꓞꓳ ꓖꓳ ꓕꓲ ꓣꓳ ꓠꓬ ꓒꓬꓹ ꓤ ꓢꓴ ꓕꓲ ꓧꓳꓽ ꓔꓯ ꓔꓳꓹ ꓜꓳꓽˍ ꓡꓳ꓿ ꓜꓶꓻ ꓒ ꓔꓯ ꓔꓳꓹ ꓜꓳꓽˍ ꓡꓳ꓿ ꓬꓲ ꓪꓽ ꓡꓰ ꓬꓲ ꓖꓴꓽ ꓙꓴꓽ ꓮꓽ ꓙꓵ ꓦꓴ ꓗꓷ ꓢꓲ ꓬꓲ ꓔꓯ ꓔꓲꓸ ꓢꓲ ꓠꓬꓲ ꓟꓽ ꓫꓵꓽ ꓟꓽ ꓢꓯꓸ ꓡꓳ ꓔ ꓬꓲꓼ ꓢꓲ ꓙꓰ ꓗꓷꓳ꓿ ꓟꓸ ꓟꓲ ꓕꓱ ꓟ ꓟꓽ ꓑ ꓙꓽ ꓠꓬꓲ ꓐꓯ ꓫꓵꓽ ꓕꓲ ꓣꓳ ꓡꓰ ꓠꓬꓹ ꓔ ꓗꓪ ꓤ ꓠꓱ ꓕꓯ ꓡꓰ ꓣꓳ ꓕꓱ ꓡꓱ ꓢꓷꓸ ꓔꓳ ꓫꓵꓽ ꓕꓲ ꓟ ꓥꓳ꓿ ꓮ ꓗꓪ ꓚꓳ ꓮ ꓗꓪ ꓖꓬ ꓙꓳ ꓐꓯ ꓙꓱ-ꓣꓴ-ꓢ-ꓡꓱ ꓗꓪ ꓚꓳ ꓠꓲ ꓙꓱ-ꓡꓲ-ꓘꓳ ꓗꓪ ꓮ ꓢꓲ ꓠꓲ ꓡꓲ ꓩꓴ ꓕꓲ ꓟ ꓟꓳ ꓐꓯ ꓮ ꓡꓲ ꓐꓯ ꓒꓬꓹ ꓤ ꓢꓴ ꓥ ꓪꓴꓸ ꓒ ꓥ ꓢꓲ ꓐꓯ ꓠꓬ ꓥꓳ꓿ ꓪꓴꓸ ꓡꓰ ꓗꓷ ꓟꓽ ꓫꓵ ꓟꓽ ꓫꓵ ꓔꓲ ꓩꓴ ꓡ ꓐꓯ ꓕꓯ ꓠꓲ ꓒꓬꓹ ꓤ ꓢꓴ ꓐꓯ ꓤ ꓢꓴ ꓠꓲ ꓞꓳ ꓤ ꓔꓯ ꓡꓰ ꓐꓯ ꓥꓳ ꓥ꓿ ꓖꓳ ꓕꓯ ꓙ ꓖꓴ ꓖꓳ ꓕꓲ ꓛꓱꓹ ꓗꓪ ꓔꓲ ꓒ ꓕꓲ ꓣꓳ ꓬꓯꓼ ꓡ ꓢꓲ ꓬꓲ ꓔꓯ ꓟꓳꓻ ꓗꓷ ꓠꓬ ꓖꓳ ꓫꓬꓼ ꓗꓪ ꓐꓰ ꓗꓳꓸ ꓙꓰˍ ꓡꓳ꓿ ꓬꓲ ꓪꓴꓸ ꓔ ꓡꓰ ꓟ ꓕꓲ ꓣꓳ ꓡꓳ ꓐꓯ ꓔꓲ ꓒ ꓕꓲ ꓣꓳ ꓮ ꓡꓲ ꓘꓴꓻ ꓖꓬ ꓙꓳ ꓐꓯ ꓒ ꓕꓲ ꓠꓽ ꓟ ꓥ ꓙꓳ ꓟ ꓕꓯ ꓟ ꓢꓯꓸ-ꓓꓰ ꓢꓲ ꓗꓳ ꓟ ꓠꓬꓲ ꓢꓴ ꓤ ꓟꓶ ꓤ ꓐꓴ ꓦ ꓚꓳ ꓠꓲ ꓬꓰ ꓢꓯꓼ ꓟ ꓟꓲ ꓦ ꓢꓲ ꓥ ꓔꓯ ꓡꓰ ꓕꓲ ꓗꓪ ꓟꓲ ꓟꓽ ꓛꓵ ꓠ ꓐꓯ ꓟ ꓪꓽ ꓡ ꓐ ꓡ ꓢꓴ ꓥꓳ ꓢꓷꓸ ꓔꓳ ꓫꓵꓽ ꓐꓯ ꓘꓶ ꓥꓳ꓿ ꓪꓴꓸ ꓡꓰ ꓗꓷ ꓠ ꓠꓬꓲ ꓓꓴ ꓙꓳˍ ꓢꓲ ꓥ ꓥ ꓠꓲ ꓟꓲ ꓬꓲ ꓪꓴꓸ ꓠꓬ ꓔꓲ ꓒ ꓕꓲ ꓣꓳ ꓮ ꓡꓲ ꓔ ꓠꓲ ꓠꓴ ꓟꓸ ꓒ ꓓꓽ ꓟ ꓕꓲ ꓣꓳ ꓥ ꓢꓲ ꓠꓲ ꓢꓴ ꓠꓲ ꓙꓳ ꓒ ꓕꓲ ꓣꓳ ꓟ ꓥ ꓢꓲ ꓠꓲ ꓠꓴ ꓚꓲ ꓛꓬ ꓞꓳ ꓫꓵꓽ ꓕꓲ ꓟ ꓟ ꓙꓬ ꓖꓴ ꓡꓱꓸ ꓓꓳꓽˍ ꓕꓽ ꓮ ꓡꓲ ꓔ ꓠꓲ ꓠꓴ ꓬꓲꓻ ꓙ ꓠꓲꓹ ꓖꓶ ꓟꓽ ꓙꓳ꓿ ꓒ ꓕꓲ ꓮ ꓖꓰ ꓢꓲ ꓫꓵꓻ ꓥ ꓢꓲ ꓐꓯ ꓕꓲ ꓑꓰꓹ ꓖꓶ ꓑꓰꓹ ꓠꓬꓲ ꓟꓵ ꓖꓶ ꓮ ꓡꓲ ꓐꓯ ꓐꓯ ꓪꓴꓸ ꓢꓯꓸ ꓔ ꓢꓲ ꓐꓯ ꓡ ꓞꓲ ꓠꓲ ꓡꓯꓼ ꓧꓪ ꓢꓲ ꓕꓲ ꓟ ꓠꓽ ꓥꓪ ꓫꓵꓽ ꓪꓴꓻ ꓟꓽ ꓥ ꓐꓯ ꓢꓲ ꓠꓲ ꓖꓪ ꓬꓲ ꓐꓽ ꓕꓱ ꓡꓱ ꓚꓳ ꓖꓬꓳ ꓙꓳ꓿ ꓖꓳ ꓕꓯ ꓙ ꓖꓴ ꓖꓳ ꓕꓲ ꓛꓱꓽ ꓗꓪ ꓝꓮꓲ ꓡꓱꓽ ꓬꓲ ꓡ ꓞꓳ ꓕꓲ ꓣꓳˍ ꓟꓲ ꓖꓳ ꓕꓲ ꓔꓳꓸ ꓗꓪ ꓛꓲ ꓡ ꓢꓲ ꓠꓲ ꓮꓽ ꓢꓳ ꓙ ꓖꓴ ꓗꓪ ꓡꓱꓸ ꓓꓳꓽ ꓢꓴ ꓟ ꓔꓯ ꓟꓳꓻ ꓗꓷ ꓕꓯ ꓮꓽ ꓢꓳ ꓕꓲ ꓣꓳ ꓟ ꓡꓰ ꓐꓰ ꓖꓳ ꓢꓲꓼ ꓗꓪ ꓣꓳ ꓠꓯꓹ ꓖꓳ ꓢꓲꓼ ꓐꓯ ꓥꓳ ꓥ ꓕꓳ ꓶ ꓗꓪ ꓠꓲ ꓖꓳ ꓢꓲꓼ ꓗꓪ ꓐꓯ ꓥꓳ꓿ ꓮꓽ ꓙ ꓗꓳꓸ ꓙꓰꓳ ꓙꓳ꓿ ꓮ ꓐꓶ ꓡꓱꓽ ꓬꓲ ꓡ ꓞꓳ ꓖꓶ ꓪꓴꓸ ꓡꓰ ꓔꓲ ꓒ ꓓꓵꓽ ꓢꓴ ꓓꓶ ꓙꓵꓽ ꓗ ꓐꓯ ꓟ ꓒ ꓪꓴꓸ ꓔꓯ ꓖꓶ ꓪꓴꓸ ꓡꓰ ꓔꓲ ꓮ ꓡꓲ ꓡꓰ ꓟꓽ ꓢꓷꓸ ꓥ꓿ ꓬꓲ-ꓢꓷ-ꓡꓰ ꓡ ꓞꓳ ꓕꓲ ꓕꓲ ꓐꓴ ꓟ ꓠꓲ ꓬꓲ ꓪꓽ ꓞꓳ ꓪꓴꓽ ꓞꓳ ꓟ ꓪꓴꓸ ꓔꓯ ꓮꓽ ꓘꓶꓸ ꓢꓯꓼ ꓐꓽ ꓓꓴ ꓟ ꓬꓲ ꓚꓱꓹ ꓕꓲ ꓟ ꓟꓳꓻ ꓡꓳ ꓟ ꓕꓲ ꓕꓳ ꓟ ꓢ ꓣꓳ ꓕꓲ ꓣꓳ ꓑꓲ ꓡꓳ꓿ ꓮ ꓗꓪ ꓠ ꓠꓬꓹ ꓢꓴ ꓟ ꓟꓶꓽ ꓞ ꓟꓶꓽ ꓡ ꓥꓳ꓿ ꓮꓸ ꓙꓬ ꓢꓲꓼ ꓠꓬ ꓟꓽ ꓓ꓿ ꓠꓽ ꓡꓲ ꓠꓬ ꓙꓲ ꓗꓳꓸ ꓕꓽ ꓢꓲ ꓕꓲ ꓣꓳ ꓕꓲ ꓣꓳ ꓡ ꓬꓲ ꓟꓽ ꓢꓷ꓿ ꓞꓹ ꓪ꓿ ꓢ ꓣꓳ ꓕꓲ ꓣꓳ ꓡ ꓕꓽ ꓠꓲ ꓓꓴ ꓓꓳ ꓢꓴ ꓢ-ꓟ-ꓡꓲ ꓡ ꓞꓳ ꓕꓲ ꓣꓳ ꓖꓳ ꓗꓪ ꓛꓲ ꓡ ꓢꓲ ꓠꓻ ꓔꓬ ꓢꓴ ꓓꓳꓽ ꓔꓬ ꓢꓴ ꓖꓳ ꓕꓲ ꓣꓳ ꓟ ꓔꓯ ꓟꓳꓻ ꓗꓷ ꓠꓬ ꓬꓲ ꓔꓯ ꓫꓱꓸ ꓤ ꓔꓴ ꓡ ꓙꓳ꓿ ꓫꓱꓸ ꓤ ꓔꓴ ꓡ ꓢꓲ ꓠꓲ ꓬꓲ ꓦꓲ ꓘꓴꓽ ꓬꓲ ꓙꓰꓳ ꓐꓯ꓿ ꓠꓲꓹ ꓟ ꓘꓴꓽ ꓬꓲ ꓕꓲ ꓫꓵꓽ ꓚ ꓪ ꓣꓳ ꓙꓳ꓿ ꓬꓲ ꓔꓯ ꓡꓰ ꓐꓯ ꓮ ꓡꓲ ꓟ ꓠꓲ ꓙꓬ ꓖꓴ ꓓꓳꓽ ꓓꓳꓹ ꓫꓵꓽ ꓕꓲ ꓣꓳ ꓔꓯ ꓠꓲ ꓬꓲꓻ ꓙ ꓠ ꓔ ꓐꓯ ꓠꓴ ꓟ ꓡꓰ ꓮ ꓡꓲ ꓟ ꓠꓲ ꓟꓸ ꓦ꓿ ꓪꓴꓸ ꓐꓯ ꓔꓲ ꓒ ꓕꓲ ꓐꓴ ꓟ ꓡꓰ ꓟꓽ ꓢꓷꓸ ꓔꓳꓸ ꓫꓵꓽ ꓥ ꓕꓲ ꓟ ꓠꓻ ꓢꓴ ꓔꓯ ꓬꓲꓻ ꓙ ꓠ ꓔ ꓕꓲ ꓟ ꓢ-ꓟ-ꓡꓲ ꓡ ꓞꓳ ꓕꓲ ꓟ ꓕꓲ ꓣꓳ ꓡ ꓡ ꓢꓲ ꓠꓲ ꓬꓲ-ꓢꓷ-ꓡꓰ ꓡ ꓞꓳ ꓕꓲ ꓪꓽ ꓓꓳꓽ ꓓꓳꓻ ꓢꓴ ꓟ ꓔꓯ ꓮ ꓠꓯ ꓜꓲꓻ ꓒ ꓪꓴ ꓕꓯ ꓟ ꓖꓶ ꓠꓬꓹ ꓢꓲ ꓥ ꓢꓲ ꓦꓯꓸ ꓔ ꓗꓪ ꓥ ꓔꓯ ꓠꓻ ꓓꓰꓽ ꓒꓲ ꓫꓵꓽ ꓢꓲ ꓠꓲ ꓥ ꓬꓲ ꓔꓯ ꓕꓱ ꓡꓱ ꓬꓰ ꓙ ꓐꓯ ꓔ ꓥ ꓔꓯ ꓖꓶ ꓕꓲ ꓘꓳ ꓜꓶꓻ ꓡ ꓡꓰ ꓟꓽ ꓢꓷꓸ ꓟ ꓕꓲ ꓘꓶꓽ ꓡꓰ ꓟꓽ ꓙꓽ ꓟꓶ ꓬꓲ ꓠꓽ ꓬꓲ ꓕꓲ ꓫꓸ ꓤ ꓟꓽ ꓖꓶ ꓮ ꓡꓲ ꓗꓷ ꓬꓰ ꓪ꓿ ꓮ ꓡꓲ ꓘꓴꓸ ꓠꓽ ꓟꓽ ꓣꓳ ꓟꓽ ꓖꓶ ꓐꓯ ꓐꓯ ꓕꓱ ꓮꓸ ꓙꓬ ꓔꓲ ꓓꓳ ꓕꓱ ꓬꓲ ꓠꓻ ꓟ ꓔ ꓗꓪ ꓠꓯ ꓞꓲ ꓤ ꓟꓲ ꓠꓲ ꓬꓲ ꓪꓽ ꓦꓲ ꓠꓬꓲ ꓗꓪ ꓖꓶ ꓠꓲ ꓮꓽ ꓟꓯꓹ ꓠꓽ ꓟꓽ ꓔꓯ ꓚꓪ ꓣꓳ ꓫꓱ ꓫꓱ ꓕꓲ ꓡꓱ ꓫꓵ ꓬꓲ ꓕꓴ ꓡꓰ ꓟꓽ ꓙꓳ ꓟꓽ ꓥ꓿ ꓮ ꓡꓯꓼ ꓙꓳ ꓠꓬ ꓮ ꓡꓯꓼ ꓠꓬꓲ ꓢ ꓘꓶꓽ ꓓꓳ ꓓꓳ ꓡꓰ ꓙꓬ ꓖꓴ ꓗꓪ ꓖꓲ ꓜꓳꓽ ꓡ ꓔꓳ ꓮꓽ ꓟꓯꓼ ꓚꓳ ꓫꓴ꓿ ꓮ ꓕꓽ ꓗꓪ ꓛꓲ ꓐꓯ ꓕꓯ ꓠꓲ ꓣꓳ ꓕꓳ ꓶ ꓟ ꓔꓯ ꓵ ꓠꓬꓲ ꓐꓯ ꓠꓲ ꓫꓱꓸ ꓤ ꓔꓴ ꓡ ꓡꓳ ꓐꓯ ꓕꓽ ꓮ ꓔꓳ ꓖꓳ ꓑꓳ ꓒꓳꓹ ꓢꓲ ꓠꓲ ꓖꓳ ꓢ ꓤ ꓗꓪ ꓚ ꓙꓰ ꓟ ꓓꓳ ꓠꓬ ꓐꓯ ꓢꓲ ꓟꓽ ꓠꓷꓼ ꓕꓱ ꓡꓰ ꓜꓲꓽ ꓫꓵ ꓬꓯꓼ ꓟꓽ ꓥ ꓐꓯ ꓠꓲ ꓬꓲ ꓡꓯ ꓖꓪ ꓕꓱ ꓡꓰ ꓔꓲ ꓔꓯ ꓢꓲ ꓟꓽ ꓠꓷꓼ ꓟ ꓒꓴ ꓠꓬ ꓐꓯ ꓡꓰ ꓠꓬ ꓮ ꓙꓬ ꓔꓲ ꓓꓳ ꓠꓬ ꓮ ꓡꓲ ꓬꓰ ꓠꓴ ꓪꓽ ꓠꓲ ꓙꓽ ꓟꓶ ꓔ ꓮ ꓡꓲ ꓟꓲ ꓒ ꓕꓲ ꓮ ꓪꓴ ꓦ ꓥꓳ꓿ ꓕꓳ ꓟ ꓠꓲ ꓬꓲ-ꓢꓷ-ꓡꓰ ꓒ ꓥ ꓠꓴ ꓬꓲ ꓢ-ꓟ-ꓡꓲ ꓥ ꓠꓴ ꓙ ꓡꓯꓽ ꓘꓳ ꓟꓽ ꓚꓰ꓿ ꓢꓲ ꓗꓹ ꓟ ꓠꓲ ꓗꓳ ꓑꓴꓸ ꓔꓯ ꓓꓱꓽ ꓖꓳ꓿ ꓔꓳ ꓗꓪ ꓬꓲ ꓑꓴꓸ ꓔꓯ ꓞꓳ ꓣꓳ ꓕꓱ ꓮꓸ ꓙꓬ ꓟ ꓠꓴ ꓔꓲ ꓓꓳ ꓠꓬ ꓟꓽ ꓐꓯ꓿ ꓠꓻ ꓕꓲ ꓑ ꓟ ꓫꓱꓸ ꓤ ꓠꓲꓹ ꓔꓴ ꓡꓳ ꓙꓳ꓿ ꓢ-ꓟ-ꓡꓲ ꓡ ꓞꓳ ꓖꓳ ꓕꓲ ꓪꓽ ꓟ ꓬꓲ ꓠꓲꓹ ꓟ ꓘꓴꓽ ꓗꓪ ꓠꓽ ꓠꓲ ꓥꓪ ꓮ ꓡꓲ ꓟ ꓥ ꓥꓪ ꓮ ꓡꓲ ꓕꓽ ꓜꓴꓻ ꓐꓯ ꓟ ꓧꓶꓸ ꓕꓯ ꓡꓰ ꓖꓶ ꓙꓽ ꓟꓶ ꓦꓳ ꓫꓵꓽ ꓕꓲ ꓣꓳ ꓥ ꓟ ꓡꓰ ꓐꓰ ꓫꓱꓸ꓿ ꓥ ꓔꓯ ꓖꓶ ꓕꓱ ꓡꓱ ꓗ ꓡ ꓢꓲ ꓬꓲ ꓙ ꓡ ꓐꓯ ꓥ ꓠꓲꓹ ꓗꓪ ꓫꓵꓻ ꓥꓳ ꓐꓯ ꓓꓴ ꓟ ꓖꓶ ꓙꓽ ꓟꓶ ꓗꓴꓸ ꓔ꓿ ꓥꓪ ꓚꓲ ꓛꓬ ꓔꓯ ꓠꓲꓹ ꓠꓵ ꓟ ꓡꓰ ꓐꓰ ꓢꓴ ꓔꓯ ꓥ ꓟꓲ ꓠꓵ ꓠꓲꓹ ꓟꓳꓸ ꓖꓶ ꓐꓯ ꓓꓴ ꓟ ꓬꓲ ꓟꓸ ꓟꓲ ꓟ ꓬꓲ ꓠꓲꓹ ꓟ ꓘꓴꓽ ꓙꓽ ꓜꓲꓼ ꓐꓷ ꓐꓱ ꓫꓵ꓿ ꓪꓴ-ꓢ ꓠꓲ ꓬꓲ ꓐꓯ ꓠꓲ ꓥ ꓬꓰ ꓟ ꓠ ꓑ ꓟꓳ ꓠꓴ ꓔꓯ ꓥ ꓠꓲꓹ ꓠꓵ ꓢꓲ ꓬꓲ ꓫꓵ ꓟ ꓥ ꓟ ꓟꓽ ꓐꓯ꓿ ꓠꓬꓲ ꓘꓴ ꓥ ꓛꓳꓽ ꓒꓯꓹ ꓔꓴ ꓛꓳꓽ ꓠꓬ ꓢꓲ ꓠꓴ ꓟꓽ ꓬꓰ ꓙ ꓐꓯ ꓠꓴ ꓔꓯ ꓖꓶ ꓓꓶꓽ ꓓꓴ ꓥ ꓐꓯ ꓢꓲ ꓥ ꓔꓯ ꓟꓽ ꓓ ꓟꓽ ꓢ ꓕꓲ ꓣꓳ ꓠꓲ ꓝꓲ ꓦ ꓟꓽ ꓐꓯˍ꓿ ꓥ ꓠꓽ ꓪꓴ-ꓢ ꓔꓯ ꓙꓳ ꓒꓵꓽ ꓢꓴ ꓥꓳ ꓫꓬ ꓠꓲ ꓪꓴ-ꓢ ꓠꓲ ꓥ ꓔꓯ ꓓꓶꓽ ꓡ ꓬꓲ ꓟꓽ ꓢꓷꓸ ꓠꓲ ꓪꓴ-ꓢ ꓠꓴ ꓠꓲ ꓬꓲ ꓐꓯ ꓠꓲ ꓥ ꓬꓲ ꓪꓴ ꓫꓬ ꓟ ꓟꓽ ꓐꓯˍ꓿ ꓬꓲ ꓚꓲ ꓛꓬ ꓠꓲꓹ ꓟ ꓘꓴꓽ ꓗꓪ ꓮꓸ ꓫꓵ ꓕꓲ ꓟ ꓙꓳˍ ꓐꓯ ꓔ꓾ ꓬꓲ ꓔꓯ ꓫꓱꓸ ꓤ ꓔꓴ ꓡ ꓟ ꓠꓲꓹ ꓟ ꓙꓳˍ ꓙꓳ꓿ ꓠꓬꓲ ꓘꓶꓻ ꓕꓲ ꓘꓶꓽ ꓫꓱꓸ ꓤ ꓠꓲꓹ ꓖꓳ ꓟ ꓔꓴ ꓡ ꓟ ꓕꓱ ꓗꓪ ꓮꓽ ꓔꓳ ꓢꓷꓸ ꓦ ꓕꓲ ꓗ ꓟꓽ ꓥ꓿ ꓬꓰ ꓠ ꓔ ꓟ ꓖꓶ ꓡꓯꓼ ꓫꓵ ꓬꓰ ꓝꓸ ꓬꓰ ꓥ꓿ ꓬꓲ ꓮ ꓡꓲ ꓬꓰ ꓬꓲ ꓠꓻ ꓓꓴ ꓗꓪ ꓮꓽ ꓚꓬ ꓞꓷꓹ ꓟꓲ ꓖꓶ ꓥ꓿ ꓢꓲ ꓠꓲ ꓬꓲ ꓜꓶ ꓕꓱ ꓖꓶ ꓬꓲ ꓔꓯ ꓗꓪ ꓕꓱ ꓪꓴꓽ ꓠꓽ ꓔ ꓗꓪ ꓧꓶꓹ ꓪꓴꓽ ꓠꓽ ꓔ ꓧꓶꓹ ꓖꓶ ꓝꓮꓲ ꓠꓬ ꓬꓲ ꓚꓲ ꓛꓬ ꓕꓳ ꓡ ꓟꓴ ꓔꓯ ꓢꓲ ꓗꓪ ꓜꓶꓽ ꓝꓲ ꓟꓶ ꓞꓹ ꓟꓶ ꓡ ꓥꓪ ꓮ ꓠꓬꓲ ꓞꓹ ꓓꓴ ꓟ ꓠꓴ ꓪꓽ ꓮ ꓔꓲ ꓔꓲ ꓠꓬ ꓢꓷꓸ ꓦ ꓥꓳ ꓟ ꓟꓶ ꓦꓬꓼ ꓠꓬꓲ ꓕꓲ ꓐꓲ ꓖꓶ ꓛꓳ ꓠꓬꓲ ꓥ ꓕꓳ ꓑꓮꓲ ꓓꓰ ꓐꓯ ꓐꓯ ꓮ ꓡꓯꓹ ꓟꓽ ꓛꓶ ꓡꓰ ꓡ ꓛꓲ ꓟ ꓕꓲ ꓛꓶ ꓕꓯ ꓡ ꓟꓽ ꓗꓴꓸ ꓔ ꓙꓳ ꓞꓹ ꓠꓬꓲ ꓜꓲ ꓠꓲ ꓪꓴꓸ ꓠꓬꓲ ꓞꓹ ꓪꓴꓸ ꓫꓬ ꓟꓽ ꓠꓬꓲ ꓮ ꓕꓲ ꓕꓱ ꓟ ꓙꓳ ꓛꓲ ꓕꓯ ꓙꓳ ꓢꓲ ꓡ ꓟꓽ ꓠ ꓣꓳ ꓫꓵ ꓮ ꓕꓯ ꓕꓱ ꓥ ꓟꓳ ꓡꓳ ꓕꓳ ꓟ ꓔꓯ ꓢꓯꓼ ꓐꓯ ꓡꓰ ꓝꓲ ꓠꓴ ꓠꓲꓹ ꓟꓽ ꓘꓴ ꓫꓵ ꓫꓵ ꓛꓳ ꓒꓯꓹ ꓐꓴ ꓠꓬꓲ ꓢ ꓣꓳ ꓖꓰ ꓚꓪ ꓖꓶ ꓟꓽ ꓐꓯ꓿ ꓬꓲ ꓕꓲ ꓣꓳ ꓟ ꓠꓬ ꓡꓰ ꓟꓶ ꓫꓸ ꓟꓶ ꓫꓸ ꓕꓱ ꓠ ꓑ ꓟꓳ ꓖꓯ ꓥ ꓠꓴ ꓓꓳ ꓟ ꓟ ꓥ ꓠꓲ ꓗ ꓑꓳ ꓛꓲ ꓠꓬꓲ ꓠꓴ ꓛꓳ ꓒꓯꓹ ꓐ ꓘꓳ ꓠ ꓗꓪ ꓛꓲ ꓐꓰ ꓗꓳ ꓐꓳ ꓜꓶꓽ ꓐꓯ ꓓꓴ ꓟ ꓟ ꓥ꓿ ꓮ ꓡꓲ ꓫꓸ ꓢꓲ ꓬꓲ ꓦ ꓟꓽ ꓢꓷ꓿ ꓫꓱꓸ ꓤ ꓠꓲꓹ ꓐꓯ ꓕꓽ ꓠꓽ ꓠꓲ ꓕꓱ ꓕꓲ ꓣꓳ ꓟ ꓔꓯ ꓬꓰ ꓙ ꓓꓴ ꓟ ꓬꓲ ꓔꓶ ꓙꓱꓽ ꓟ ꓙꓳ ꓣꓳ ꓐꓯ ꓕꓽ ꓟꓽ ꓩꓴ ꓗꓷ ꓓꓴ ꓕꓲ ꓫꓵꓽ ꓟ ꓥ ꓪ ꓛꓳ ꓒꓯꓹ ꓐꓴ꓿ ꓝꓮꓲ ꓠꓬ ꓬꓲ ꓚꓲ ꓛꓬ ꓕꓳ ꓡ ꓟꓴ ꓔꓯ ꓢꓲ ꓗꓪ ꓜꓶꓽ ꓝꓲ ꓢꓲ ꓪꓰ ꓤ ꓦꓲ ꓗꓪ ꓧꓳꓽ ꓔꓯꓹ ꓙꓰ ꓢꓲ ꓠꓬꓲ ꓬꓲ ꓔꓯ ꓣꓱꓽ ꓙ ꓡꓳ꓿ ꓪꓴꓸ ꓗꓪ ꓛꓲ ꓖꓶ ꓠꓲ ꓪꓰ ꓤ ꓬꓲ ꓢꓲ ꓒꓽ ꓟ ꓠꓬ ꓕꓱ ꓟ ꓬꓲ ꓬꓲ ꓠꓬꓲ ꓤ ꓥ ꓢꓷ꓾ ꓕꓲ ꓦꓲ ꓡ ꓞꓳ ꓥ ꓢꓷ꓾ ꓫꓵꓽ ꓤ ꓧꓪ ꓤ ꓙꓳ ꓫꓵꓽ ꓥ ꓢꓷ ꓙꓽ ꓟꓶ ꓮ ꓗꓴ ꓠꓯ ꓪꓴꓸ ꓕꓯ ꓬꓲ ꓪꓽ ꓢꓷꓸ ꓔ ꓐꓷˍ ꓐꓯ ꓞꓲ ꓖꓪ ꓓꓴ ꓟ ꓗꓪ ꓚꓳ ꓠꓲꓹ ꓟꓲ ꓠꓽ ꓠꓲ ꓮ ꓕꓽ ꓟꓶ ꓕꓽ ꓟꓳꓻ ꓫꓵꓽ ꓟꓽ ꓥ ꓕꓲ ꓫꓵꓽ ꓟꓳꓻ ꓡ ꓪ꓿ ꓕꓯ ꓟ ꓠꓲ ꓬꓰ-ꓢꓴ ꓡꓰ ꓒ꓾ ꓕꓯ ꓟ ꓠꓲ ꓢ-ꓟ-ꓡꓲ ꓒ ꓬꓲ ꓪꓽ ꓐꓯ ꓞꓲ ꓟ ꓖꓶ ꓟꓽ ꓫꓱꓸ ꓧꓪ ꓐꓷˍ꓿ ꓣꓳ ꓗꓷ ꓬꓲ ꓞꓳ ꓤ ꓡꓲ ꓢꓴ ꓞꓳ ꓤ ꓠꓱꓸ ꓐꓯ ꓞꓳ ꓫꓵꓽ ꓟ ꓡ ꓕꓯ ꓬꓲ ꓐꓯ ꓞꓲ ꓟ ꓗꓪ ꓚꓳ ꓢꓷꓸ ꓔ ꓥꓳ ꓡꓯ꓿ ꓕꓲ ꓐꓱ ꓠꓽ ꓬꓲ ꓛꓱꓽ ꓗꓪ ꓚꓳ ꓗꓷ ꓢꓷꓸ ꓔ ꓥꓳ꓿ ꓬꓲ ꓪꓴꓸ ꓕꓶꓻ ꓟ ꓡꓰ ꓕꓶꓻ ꓔ ꓐꓯ ꓟ ꓗꓪ ꓚꓳ ꓡꓰ ꓢꓷꓸ ꓔ꓿ ꓮ ꓕꓯ ꓪꓴꓸ ꓗꓪ ꓕꓲ ꓣꓳ ꓟ ꓗꓷ ꓥ ꓕꓯ ꓡꓰ ꓟꓽ ꓟꓳꓻ ꓠꓬꓲ ꓫꓵꓽ ꓡꓯꓼ ꓧꓪ ꓢ-ꓟ-ꓡꓲ ꓡ ꓞꓳ ꓠꓽ ꓠꓲ ꓬꓲ-ꓢꓷ-ꓡꓰ ꓦꓬꓼ ꓠꓬꓲ ꓗꓪ ꓠꓽ ꓠꓲ ꓮꓸ ꓠꓽ ꓕꓲ ꓙꓶꓻ ꓤ ꓗꓪ ꓠꓬꓲ ꓣꓳ ꓡꓰ ꓢꓪꓽ ꓦꓳ ꓫꓬꓹ ꓙꓳ꓿ ꓳ ꓠꓬꓲ ꓗꓪ ꓛꓲ ꓦꓬꓼ ꓑ ꓖꓳ ꓟ ꓠꓬꓲ ꓘꓶꓻ ꓛꓲ ꓤ ꓐꓯ ꓠꓲ ꓳ ꓡꓱ ꓖꓶ ꓥ ꓔꓯ ꓢꓴ ꓮ ꓡꓲ ꓙꓽ ꓟꓶ ꓬꓲ ꓟꓽ ꓐꓯˍ ꓕꓲ ꓕꓲ ꓟ ꓟ ꓔꓯ ꓬꓲꓻ ꓙ ꓠ ꓔ ꓐꓯ ꓓꓴ ꓟ ꓡꓰ ꓞꓳ ꓟ ꓗꓷ ꓞꓳ ꓤ ꓕꓲ ꓣꓳ ꓥꓳ ꓐꓯ ꓓꓴ ꓟ ꓡꓰ ꓬꓲ ꓢꓷ ꓢꓷ ꓪꓴꓸ ꓡꓰ ꓬꓲꓻ ꓙ ꓥ ꓙꓳ꓿ ꓗꓸ ꓠꓯꓸ ꓕꓲ ꓠꓬꓲ ꓠꓬ ꓓꓲ-ꓠ-ꓣꓲ ꓠꓬꓲ ꓒꓯꓼ꓾ ꓕꓲ ꓓꓲ-ꓠ-ꓣꓲ ꓠꓬ ꓕꓲ ꓠꓬꓲ ꓪꓽ ꓒꓵꓽ ꓒꓴ ꓬꓲ ꓒꓯꓼ ꓬꓲ ꓒꓯꓼ ꓫꓬꓹ ꓦꓴ ꓫꓵꓽ꓿ ꓠꓬꓲ ꓓꓲ-ꓠ-ꓣꓲ ꓐꓯ ꓐꓯ ꓠꓬꓲ ꓠꓬꓲ ꓪꓽ ꓒꓵꓽ꓿ ꓓꓲ-ꓠ-ꓣꓲ ꓠꓬꓲ ꓒꓯꓼ ꓣꓳ ꓓꓳ ꓡ ꓢꓲ ꓪꓰ ꓤ ꓦꓲ ꓢꓲ ꓒꓽ ꓔꓯ ꓖꓶ ꓢꓲ ꓠꓬꓲ ꓠꓴ ꓬꓲ ꓔꓯ ꓡꓳꓸ ꓙ ꓖꓶ꓿ ꓕꓱ ꓟ ꓕꓯꓽ ꓢꓲ ꓬꓲ ꓑꓶꓸ ꓓꓴ ꓠꓴ ꓮꓸ ꓫꓵ ꓣꓱꓽ ꓗꓷˍ ꓟꓲ ꓥꓪ ꓬꓲꓼ ꓡ ꓕꓯ ꓠꓴ ꓔꓯ ꓝꓱꓹ ꓖꓶ ꓓꓴ ꓥꓳ ꓐꓯ ꓢꓲ ꓠꓲ ꓥ ꓙꓳˍ ꓓꓴ ꓟ ꓕꓱ ꓡꓯꓼ ꓔꓯꓹ ꓔ ꓜꓳꓽ ꓪ꓿ ꓠꓻ ꓢꓴ ꓟ ꓔꓯ ꓐꓯ ꓬꓲ ꓙ ꓥ ꓖꓶ ꓕꓲ ꓗꓪ ꓙꓬ ꓗꓪ ꓕ ꓑꓳꓸ ꓬꓲꓼ ꓡ ꓙ ꓡ ꓕꓽ ꓠꓲ ꓠꓲ ꓬꓲ ꓜꓰꓻ ꓟ ꓥ ꓠꓲ ꓐꓶ ꓓꓴ ꓥ꓿ ꓪꓴꓸ ꓗꓪ ꓕꓲ ꓣꓳ ꓟ ꓠꓴ ꓔꓯ ꓥ ꓟꓽ ꓢꓷꓸ ꓔ꓾ ꓠꓴ ꓠꓽ ꓢ ꓟꓶ ꓡꓲ ꓡ ꓞꓳ ꓮꓸ ꓫꓵ ꓠꓬꓲ ꓒꓯꓼ ꓕꓽ ꓠꓬꓲ ꓠꓬꓲ ꓥꓳ ꓐꓯ ꓟꓽ ꓢꓷꓸ ꓟꓽ ꓐꓯˍ꓿ ꓪꓴꓸ ꓗꓪ ꓬꓲ ꓔ ꓦꓲ ꓬꓲ ꓢꓲ ꓒꓽ ꓟ ꓕꓲ ꓫꓵꓽ ꓢꓷꓸ ꓦ ꓛꓳꓽ ꓶˍ ꓓꓴ ꓟ ꓠꓲ ꓕꓳ ꓟ ꓛꓳꓽ ꓒꓯꓹ ꓬꓲ ꓠꓸ ꓠꓸ ꓪꓴꓽ ꓫꓵꓽ ꓟ ꓥ ꓠꓬꓲ ꓣꓳ ꓟ ꓕꓱ ꓡꓰ ꓙ ꓡꓯꓽ ꓘꓳˍ ꓐꓷ꓿ ꓕꓲ ꓕꓲ ꓪꓽ ꓟ ꓠꓽ ꓠꓲ ꓒꓲ ꓑꓴ ꓗꓽ ꓔꓲ ꓥ ꓐꓷ ꓥ꓿ ꓬꓲ ꓬꓲ ꓟꓽ ꓛꓵꓽ ꓓꓴ ꓟ ꓖꓶ ꓬꓲ ꓬꓰ ꓐꓷ ꓥ ꓟꓲꓽ ꓟꓽ ꓥ ꓖꓶ ꓬꓲ ꓟꓽ ꓐꓯ ꓬꓲ ꓕꓱ ꓡꓰ ꓐꓯ ꓐꓷ ꓥ꓿ ꓙꓬ ꓖꓴ ꓡꓳ ꓚ ꓓꓳꓽ ꓓꓳ ꓫꓵꓽ ꓔꓬ ꓖꓯ ꓮ ꓡꓲ ꓟ ꓡꓰ ꓕꓱ ꓡꓰ ꓟꓽ ꓬꓰ ꓡꓰ ꓬꓲ ꓛꓲ ꓛꓲ ꓞꓳ ꓤ ꓢꓲ ꓟꓽ ꓥ ꓕꓽ ꓐꓯ ꓕꓽ ꓕꓲ ꓠꓬꓲ ꓛꓲ ꓕꓲ ꓠꓲꓹ ꓟ ꓟ ꓥꓳ ꓡꓯꓽ ꓘꓳˍ ꓥꓳ ꓐꓯ ꓠꓲ ꓥ ꓬꓲꓼ ꓡ ꓕꓽ ꓒꓴ ꓟ ꓬꓲ ꓜꓰꓻ ꓟ ꓐꓶ ꓡ ꓠꓲ ꓐꓯ ꓕꓽ ꓦ ꓡꓱ ꓐꓳ ꓓ ꓥ ꓐꓯ ꓓꓴ ꓟꓽ ꓖꓶ ꓕꓲ ꓕꓳꓼ ꓢꓷꓸ ꓦ ꓐꓷ꓿ ꓥ ꓪꓴꓸ ꓕꓲ ꓘꓶꓽ ꓟ ꓔꓯ ꓙꓽ ꓟꓶ ꓠꓯ ꓥ ꓖꓶ ꓠꓲ ꓪꓰ ꓤ ꓦꓲ ꓬꓲ ꓢꓲ ꓒꓽ ꓕꓲ ꓣꓳ ꓥ ꓛꓲ ꓐꓯ ꓥ ꓥ ꓟꓶ ꓥ ꓠꓴ ꓠꓲ ꓢꓲ ꓔꓯ ꓔꓲ ꓫꓳ ꓦꓴ ꓫꓵꓽ ꓥ ꓟꓽ ꓥ ꓡꓰ ꓥ ꓡꓰ ꓢꓲ ꓢꓷꓸ ꓐꓯ ꓫꓵꓽ ꓔꓯ ꓟꓲ ꓟꓲ ꓢꓲ ꓡ ꓫꓬ ꓟ ꓟꓶ ꓦꓲ ꓠꓬꓲ ꓞꓳ ꓤ ꓠꓽ ꓬꓲ ꓙ ꓟꓽ ꓢꓷꓸ ꓡꓯꓽ ꓧꓪ ꓔ ꓠꓴ ꓟ ꓔꓯ ꓘꓴ ꓢꓲ ꓕꓱ ꓕꓲ ꓣꓳ ꓟ ꓢ ꓟꓶ ꓡꓰ ꓡ ꓞꓳ ꓟ ꓠꓲ ꓣꓳ ꓬꓲ-ꓢꓷ-ꓡꓰ ꓡ ꓞꓳ ꓟ ꓔꓯ ꓔꓲ ꓫꓳ ꓗꓷ ꓐꓷˍ ꓟ ꓐꓯ ꓟꓽ ꓥ ꓢꓲ ꓗꓳꓹ ꓬꓰ ꓐꓯ ꓡꓰ ꓮ ꓡꓲ ꓬꓰ ꓐꓯ ꓠꓴ ꓕꓲ ꓪꓰ ꓖ ꓘꓶꓸ ꓛꓳˍ ꓥꓳ ꓟ ꓥ꓿ ꓕꓲ ꓪꓰ ꓢꓲ ꓔꓳ ꓣꓲ ꓕꓲ ꓟ ꓪꓴꓸ ꓡꓰ ꓖꓶ ꓟꓲ ꓠꓯ ꓞꓳ ꓤ ꓗꓪ ꓪꓴꓸ ꓡꓰ ꓫꓵꓽ ꓞꓳ ꓤ ꓠꓬꓹ ꓛꓲ ꓥ꓿ ꓪꓴꓸ ꓡꓰ ꓥ ꓟꓲ ꓐꓯ ꓠꓲꓹ ꓫꓵˍ ꓓꓴ ꓟ ꓠꓽ ꓠꓲ ꓪꓴꓸ ꓗꓪ ꓬꓲ ꓢꓲ ꓒꓽ ꓟ ꓗꓷ ꓘꓳ ꓣꓴˍ ꓐꓷ꓿ ꓘꓳ ꓣꓴ ꓗꓷ ꓕꓽ ꓠꓽ ꓠꓲ ꓕꓳ ꓟ ꓕꓯꓽ ꓢꓲ ꓗꓷ ꓥ ꓐꓷˍ ꓥꓳ ꓟ ꓐꓯ ꓗꓪ ꓛꓲ ꓠꓲꓹ ꓟ ꓟ ꓬꓲꓼ ꓙ ꓐꓷ꓿ ꓖꓳ ꓕꓯ ꓬꓰ-ꓢꓴ ꓠꓲ ꓕꓲ ꓧꓪ ꓕꓱ ꓡꓱ ꓐꓱ ꓥꓳ꓿ ꓮꓽ ꓢꓳ ꓑ ꓙꓵꓽ ꓗ ꓟꓸ ꓒ ꓟ ꓔꓯ ꓠꓴ ꓓꓵꓽ ꓙ ꓠꓬꓲ ꓡ ꓞꓳ ꓕꓱ ꓡꓱ ꓢ ꓣꓳ ꓟ ꓬꓲ ꓘꓴꓽ ꓗꓪ ꓚꓳꓸ ꓠꓲ ꓒꓬꓹ ꓤ ꓢꓴ ꓕꓲ ꓣꓳ ꓔꓯ ꓔꓳꓹ ꓜꓳꓽ ꓢꓴ ꓬꓲ ꓠꓶꓽ ꓛꓳꓽ ꓕꓲ ꓛꓳꓽ ꓒꓬꓱꓼ ꓡ ꓢꓴ ꓟ ꓮ ꓡꓲ ꓣꓳ ꓟ ꓥ꓿ ꓬꓰ-ꓢꓴ ꓠꓲ ꓠꓽ ꓕꓱ ꓡꓱ ꓥꓳ ꓟꓽ ꓐꓯˍ꓿ ꓕꓲ ꓟ ꓚ ꓘꓶ ꓪꓴꓸ ꓐꓯ ꓕꓲ ꓑ ꓠꓴ ꓮꓸ ꓫꓵ ꓚ ꓟꓶˍ꓿ ꓣꓳ ꓚꓲ ꓛꓬ ꓙꓽ ꓟꓶ ꓢꓲ ꓣꓳ ꓠꓬ ꓢꓶꓽ ꓠꓲ ꓟꓳꓻ ꓣꓳ ꓠꓸ ꓑꓳ ꓠꓲ ꓑ ꓙꓽ ꓢꓲ ꓠꓲ ꓢꓷꓸ ꓓꓴ ꓟ ꓠꓽ ꓠꓲ ꓠꓲꓹ ꓟ ꓘꓴꓽ ꓗꓪ ꓬꓲ ꓚꓰ ꓕꓶꓻ ꓬꓰˍ ꓥ ꓐꓯ ꓫꓵ꓿ ꓬꓰ-ꓢꓴ ꓟꓸ ꓟ ꓬꓲ ꓚꓴꓽ ꓬꓰ ꓠꓬ ꓕꓱ ꓡꓱ ꓫꓵ ꓮꓽ ꓟꓯꓹ ꓖ ꓙꓳˍ ꓐꓷ꓿ ꓮ ꓡꓲ ꓕꓲ ꓣꓳ ꓟ ꓥ ꓐꓯ ꓠꓲ ꓠ ꓠꓬꓲˍ ꓕꓽ ꓠꓽ ꓠꓲ ꓙꓵꓽ ꓗ ꓒ ꓡꓰ ꓬꓲ ꓔꓯ ꓫꓱꓸ ꓤ ꓢꓴ ꓖꓳ ꓕꓲ ꓣꓳ ꓟ ꓥꓳ ꓐꓰ ꓒꓳꓹ ꓖꓶˍ ꓡꓳ꓿ ꓮ ꓠꓴ ꓖꓶ ꓓ ꓪ꓾ ꓠꓴ ꓔꓯ ꓘꓹ ꓠꓯꓼ ꓟ ꓕꓲ ꓦ ꓖꓶˍ ꓠꓲ ꓟꓽ ꓐꓯˍ꓿ ꓮ ꓡꓲ ꓬꓰ ꓙꓳ ꓐꓯ꓿ ꓖꓳ ꓕꓯ ꓬꓰ-ꓢꓴ ꓡꓰ ꓬꓲ ꓔꓯ ꓠꓴˍ ꓟꓲ ꓖꓳ ꓕꓲ ꓣꓳ ꓟ ꓡꓰ ꓐꓰ ꓬꓰ ꓢꓷꓸ ꓓꓰ ꓖꓼ ꓟꓽ ꓡꓳꓼˍ꓿ ꓙꓲˍ ꓟ ꓬꓰ ꓠꓹ ꓟ ꓢꓷꓸ ꓓꓰ ꓖꓼ ꓟꓽ ꓡꓳꓼˍ꓿ ꓢꓷꓸ ꓦ ꓓꓴ ꓟ ꓕꓯꓽ ꓢ ꓬꓰ ꓖꓶ ꓬꓰ ꓠꓽ ꓔ꓿ ꓠꓬꓲ ꓘꓶꓽ ꓕꓲ ꓘꓶꓽ ꓢꓴ ꓠꓲ ꓬꓰ ꓐꓯ ꓕꓲ ꓖꓼ ꓠꓲ ꓬꓰ ꓓꓴ ꓟ ꓖꓶ ꓟꓽ ꓡꓳꓼˍ꓿ ꓥ ꓚꓲ ꓛꓬ ꓠꓲꓹ ꓟ ꓟ ꓗꓪ ꓚꓳꓸ ꓖꓶ ꓠꓲ ꓕꓱ ꓟ ꓠꓽ ꓜꓳꓽ ꓫꓵꓽ ꓕꓲ ꓫꓵꓽ ꓥ ꓐꓯ ꓠꓲ ꓢꓪꓸ ꓢꓲ ꓠꓲ ꓬꓰ ꓠꓽ ꓔ ꓐꓱ ꓫꓵꓽ꓿ ꓣꓳ ꓧꓶꓸ ꓕꓯ ꓖꓶ ꓠꓲ ꓕꓲ ꓧꓪꓹ ꓧꓪ ꓟꓸ ꓟꓲ ꓠꓬ ꓕꓱ ꓡꓱ ꓐꓱ ꓡꓯꓽ ꓧꓪ ꓥꓳ꓿ ꓟꓸ ꓒ ꓟꓽ ꓟꓳꓻˍ꓿ ꓥ ꓠꓴ ꓫꓵꓽ ꓣꓳ ꓧꓪ ꓤ ꓕꓱ ꓟꓽ ꓟꓳꓻˍ꓿ ꓥ ꓫꓵꓽ ꓓꓳ ꓥ ꓫꓵꓽ ꓤ ꓟꓽ ꓛꓵˍ꓿ ꓮ ꓟꓶ ꓦꓬꓼ ꓠꓬꓲ ꓟ ꓕꓲ ꓘꓶꓽ ꓐꓯ ꓠꓲ ꓕꓱ ꓗꓪ ꓗꓷ ꓡꓶꓽ ꓗꓷ ꓡꓶꓽ ꓕꓽ ꓬꓰ ꓡꓯ ꓥ꓿ ꓮ ꓡꓲ ꓟ ꓡꓲ ꓟꓽ ꓟꓳꓻˍ꓿ ꓥ ꓢꓯꓸ ꓩꓴ ꓗꓪ ꓬꓲ ꓙꓱꓽ ꓕꓱ ꓡꓱ ꓫꓵꓽ ꓛꓳꓽ ꓖꓶ ꓢꓴ ꓟꓽ ꓢꓷꓸ ꓔ꓿ ꓳ ꓘꓰ ꓥ ꓕꓱ ꓡꓱ ꓐꓱ ꓫꓵꓽ ꓥꓳ꓿ ꓮꓽ ꓟꓲ ꓫꓵꓽ ꓟꓲ ꓥ ꓕꓲ ꓟ ꓵ ꓟꓳ꓿ ꓟꓸ ꓒ ꓟꓸ ꓒ ꓬꓰ-ꓢꓴ 60% ꓟ ꓠꓽ ꓠꓲ ꓬꓲ ꓙꓱꓽ ꓟꓽ ꓥ ꓫꓵꓽ ꓔꓯ ꓛꓳꓽ ꓠꓬꓹ ꓐꓷˍ ꓙꓳ꓿ ꓳ ꓘꓰ ꓟꓸ ꓒ ꓟ ꓥ ꓖꓰ ꓢꓲ ꓛꓳꓽ ꓬꓰ ꓟꓽ ꓐꓯ ꓪꓴꓸ ꓡꓰ ꓖꓶ ꓔ ꓗꓪ ꓕꓲ ꓟ ꓕꓱ ꓡꓱ ꓩꓰ-ꓢ-ꓐꓴ ꓗꓪ ꓛꓳꓽ ꓦꓯꓸ ꓑ ꓗꓪ ꓛꓳꓽ ꓬꓴ-ꓕꓴ ꓗꓪ ꓛꓳꓽ ꓦꓯꓸ ꓑ ꓗꓪ ꓟꓽ ꓥ ꓫꓵꓽ ꓗꓪ ꓖꓰ ꓜꓯꓼ ꓡ꓿ ꓮꓸ ꓔ ꓗꓪ ꓖꓰ ꓠꓹ ꓟꓽ ꓔ ꓐꓴ ꓐꓯ ꓓꓴ ꓟ ꓬꓲ ꓠꓲꓹ ꓟ ꓘꓴꓻ ꓬꓲ ꓚꓰꓺ ꓟꓽ ꓙꓳˍ ꓙꓳ꓿ ꓮ ꓡꓲ ꓟꓶ ꓫꓵꓽ ꓟꓸ ꓒ ꓥ ꓐꓯ ꓢꓲ ꓠꓲ ꓪꓴꓸ ꓐꓯ ꓡꓽ ꓠꓽ ꓔ ꓪꓴꓽ ꓫꓵꓽ ꓕꓲ ꓘꓶꓽ ꓢꓴ ꓠꓲ ꓕꓽ ꓬꓰ ꓐꓯ ꓧꓪꓽ ꓠꓲ ꓢꓲ ꓠꓴ ꓟꓽ ꓬꓰ ꓪꓴꓽ ꓫꓵꓽ ꓐꓷ꓿ ꓠꓴ ꓚꓲ ꓛꓬ ꓠꓲꓹ ꓟ ꓗꓪ ꓙꓵꓻ ꓕꓷꓹ ꓠꓬ ꓢꓲ ꓠꓲ ꓙꓲˍ ꓟ ꓓꓰꓽ ꓬꓰ ꓟꓽ ꓙꓲ ꓓꓴ ꓟ ꓥ ꓟꓽ ꓬꓰ ꓐꓯ ꓓꓴ ꓟ ꓠꓴ ꓟꓽ ꓬꓰ ꓐꓷ꓿ ꓬꓰ-ꓢꓴ ꓠꓲ ꓐꓯ ꓖꓳ ꓔꓲ ꓑ ꓠꓴ ꓖꓶ ꓐꓯ ꓡꓯꓽ ꓖꓳ ꓡꓱ ꓬꓰ ꓠꓴ ꓚꓲ ꓛꓬ ꓠꓽ ꓬꓰ ꓟꓽ ꓗꓴꓸ ꓔ ꓐꓴ ꓫꓬꓼ ꓠꓲ ꓥ ꓠꓲ ꓟꓸ ꓖꓪ ꓠꓲ ꓠꓴ ꓠꓶꓽ ꓛꓳꓽ ꓕꓲ ꓛꓳꓽ ꓮ ꓡꓲ ꓟ ꓥ ꓓꓴ ꓟ ꓟꓽ ꓢꓷꓸ ꓐꓯ ꓕꓱ ꓠꓴ ꓚꓲ ꓛꓬ ꓦꓰꓼ ꓟꓽ ꓗꓴꓸ ꓔ ꓐꓯ ꓥ ꓠꓲ ꓟꓸ ꓖꓴˍ ꓠꓲ ꓠꓴ ꓢꓷꓸ ꓙꓲꓽ ꓙꓳˍ ꓠꓴ ꓠꓽ ꓙꓵꓽ ꓗ ꓒ ꓡꓰ ꓥ ꓓꓴ ꓟ ꓪꓴꓸ ꓡꓰ ꓡꓽ ꓪꓳ ꓫꓵ꓿ ꓮ ꓟꓶ ꓣꓳ ꓚꓲ ꓐꓲ ꓙꓽ ꓟꓶ ꓠꓬꓲ ꓔꓯ ꓠ ꓠꓬꓲ ꓓꓴ ꓕꓲ ꓟ ꓙꓳˍ ꓮ ꓡꓲ ꓔ ꓠꓲ ꓬꓰ-ꓢꓴ ꓠꓲ ꓞꓳ ꓫꓵꓽ ꓞꓳ ꓙꓰ ꓪꓴꓸ ꓠꓬꓲ ꓠꓬꓹ ꓓꓴ ꓟ ꓮ ꓡꓲ ꓔ ꓠꓲ ꓢ-ꓟ-ꓡꓲ ꓞꓳ ꓤ ꓕꓲ ꓣꓳ ꓔꓯ ꓢꓲ ꓠꓲ ꓖꓴ ꓢꓲ ꓢ-ꓟ-ꓡꓲ ꓡ ꓞꓳ ꓠꓯꓹ ꓙꓳ ꓮ ꓠꓽ ꓕꓲ ꓙꓶꓻ ꓤ ꓟ ꓗꓪ ꓞꓳ ꓫꓸ ꓤ ꓕꓲ ꓙꓶꓻ ꓟ ꓗꓪ ꓠꓬꓹ ꓢꓴ ꓟ ꓔꓯ ꓙꓳ ꓢꓲ ꓠꓲ ꓪꓴꓸ ꓟ ꓔꓯ ꓢꓲ ꓞꓳ ꓙꓲ ꓐꓯ ꓓꓴ ꓟ ꓪꓴꓸ ꓟ ꓢꓲ ꓠꓲ ꓒ ꓮꓲ ꓟ ꓗꓷ ꓠꓽ ꓮ ꓡꓲ ꓗꓷ ꓣꓳ ꓫꓬꓹ ꓐꓱ ꓫꓵ ꓣꓳ ꓡꓰ ꓢꓴ ꓮꓽ ꓠꓱ ꓥꓳꓽ ꓗꓪ ꓚ ꓥꓳ ꓡꓰ ꓜꓽ ꓛꓲ ꓤ ꓟꓸ ꓟꓲ ꓮ ꓙꓳ ꓗꓸ ꓠꓯ ꓠꓬ ꓪ ꓔꓲ ꓜꓽ ꓜꓽ ꓟꓶ ꓟ ꓔꓯ ꓪꓴꓸ ꓡꓰ ꓠꓲꓹ ꓒꓴ ꓢꓲ ꓠꓲ ꓐꓯ ꓔ ꓞꓳ ꓫꓸ ꓟ ꓖꓶ ꓮꓽ ꓟꓳ ꓓꓯ ꓛꓲ ꓣꓳ ꓡꓰ ꓣꓳ ꓖꓶ ꓙꓳ ꓚꓬ ꓟ ꓟ ꓔꓯ ꓜꓽ ꓛꓲ ꓤ ꓟ ꓬꓲ ꓐꓯ ꓞꓲ ꓞꓲ ꓟ ꓗꓴ ꓗꓴ ꓔꓱꓹ ꓞꓲ ꓟ ꓗꓴ ꓮꓸ ꓫꓵ ꓟꓽ ꓢꓷ ꓮꓸ ꓫꓵ ꓟꓽ ꓙꓳ ꓐꓯ ꓢꓲ ꓠꓲ ꓪꓴꓸ ꓡꓰ ꓟꓳꓻ ꓟꓽ ꓠꓱꓸ ꓫꓵ ꓬꓲ ꓫꓵꓻ ꓙꓳ ꓥ ꓧꓶꓸ ꓕꓯ ꓖꓶ ꓮ ꓟꓶ ꓢ-ꓟ-ꓡꓲ ꓡ ꓞꓳ ꓕꓯ ꓖꓶ ꓪꓴꓸ ꓡꓰ ꓗꓷ ꓡꓰ ꓐꓷ꓿ ꓬꓰ-ꓢꓴ ꓦꓲ ꓠꓬꓲ ꓗꓪ ꓟ ꓢ-ꓟ-ꓡꓲ ꓡ ꓞꓳ ꓐꓯ ꓓꓴ ꓟ ꓮꓽ ꓙꓵ ꓕꓽ ꓠꓽ ꓮꓽ ꓟꓯꓹ ꓫꓵꓽ ꓔꓲ ꓙꓳ ꓢ ꓞꓲ ꓠꓲ ꓗꓴ ꓧꓪ ꓢ-ꓟ-ꓡꓲ ꓡ ꓞꓳ ꓐꓱ ꓫꓵꓽ ꓢꓲ ꓫꓬ ꓘꓶꓽ ꓫꓵꓽ ꓫꓵꓽ ꓗꓪ ꓙꓳ ꓢ ꓞꓲ ꓗꓴ ꓧꓪ ꓥ ꓡꓰ ꓧꓪ ꓒꓴ ꓥꓳ ꓗꓪ ꓪꓴꓸ ꓡꓰ ꓧꓪ ꓠꓬꓲ ꓮ ꓡꓲ ꓕꓲ ꓧꓪ ꓥ ꓟꓲ ꓕꓱ ꓟ ꓗꓪ ꓡꓰ ꓢꓲ ꓠꓲ ꓙꓲˍ ꓥ ꓐꓯ ꓓꓴ ꓟ ꓓꓳ ꓡ ꓢꓲ ꓟꓽ ꓥ ꓕꓯ ꓬꓲ ꓔꓱꓹ ꓔꓱꓹ ꓕꓯ ꓠꓲ ꓙꓲˍ ꓥ ꓟꓽ ꓐꓯˍ꓿ ꓬꓲ-ꓢꓷ-ꓡꓰ ꓕꓲ ꓒꓳꓹ ꓗꓪ ꓚꓳ ꓦꓲ-ꓐꓱ-ꓣꓴ ꓡ ꓞꓳ ꓠꓲ ꓠꓽ ꓔ ꓠꓽ ꓙꓲˍ ꓟꓽ ꓐꓯˍ꓿ ꓪꓴꓸ ꓕꓶꓻ ꓔꓯ ꓗꓷ ꓫꓸ ꓪꓴꓽ ꓡꓰ ꓕꓱ ꓓꓴ ꓟꓽ ꓥ ꓓꓴ ꓟ ꓐꓯ ꓓꓴ ꓟ ꓪꓴꓸ ꓡꓰ ꓕꓲ ꓫꓵꓽ ꓬꓰ ꓐꓷ꓿ ꓖꓳ ꓡꓱ ꓠꓬꓲ ꓢ-ꓟ-ꓡꓲ ꓡ ꓞꓳ ꓔꓯ ꓟꓽ ꓒꓵꓽ ꓓꓴ ꓟ ꓗꓪ ꓚꓳ ꓬꓰ-ꓢꓴ ꓠꓲ ꓬꓳꓸ ꓔꓴ ꓬꓰ ꓬꓲ ꓕꓯ ꓠꓽ ꓠꓲ ꓮ ꓡꓲ ꓔ ꓠꓲ ꓕꓱ ꓡꓱ ꓬꓰ ꓣꓳ ꓗꓪ ꓚꓳ ꓮꓸ ꓫꓵ ꓢꓳ ꓟꓶ ꓓꓴ ꓙꓳ꓿ ꓞꓳ ꓤ ꓠꓲ ꓠꓽ ꓠꓲ ꓟꓽ ꓒꓵꓽ ꓐꓯ ꓠꓲ ꓢꓪꓽ ꓥ ꓟꓲ ꓪꓴ-ꓢ ꓟꓲꓽ ꓕꓯ ꓗꓪ ꓠꓽ ꓠꓲ ꓞꓳ ꓤ ꓕꓲ ꓣꓳ ꓟ ꓬꓲ ꓒꓵꓽ ꓮꓽ ꓘꓶꓸ ꓒꓵꓽ ꓥ꓿ ꓬꓲ ꓬꓰ ꓓꓴ ꓟ ꓗꓪ ꓚꓳ ꓢꓲ ꓠꓲ ꓒꓵꓽ ꓫꓵꓽ ꓪꓴ-ꓢ ꓠꓲ ꓢꓪꓽ ꓓꓳ ꓡ ꓥ꓿ ꓬꓲ ꓙꓵꓻ ꓠꓲꓹ ꓙꓳ ꓓꓴ ꓟ ꓗꓪ ꓚꓳ ꓒꓵꓽ ꓫꓵꓽ ꓢꓪꓽ ꓓꓳ ꓡ ꓥ꓿ ꓥ ꓠꓽ ꓕꓲ ꓫꓵꓽ ꓞꓳ ꓫꓵꓽ ꓐꓯ ꓢꓲ ꓠꓲ ꓟ ꓗꓪ ꓚꓳ ꓟꓽ ꓢꓪꓽ꓿ ꓟꓲ ꓠꓯ ꓞꓳ ꓤ ꓠꓲ ꓠꓹ ꓕꓯ ꓠꓲ ꓬꓲ ꓠꓲ ꓣꓳꓽ ꓟ ꓫꓵꓽ ꓮ ꓠꓯ ꓪꓴꓸ ꓐꓯ ꓬꓲ ꓪ ꓔꓲ ꓗꓴꓷꓼ ꓫꓵꓽ ꓟ ꓟꓲ ꓟ ꓥ ꓠꓴꓽ ꓠꓲ ꓢ-ꓟ-ꓡꓲ ꓢꓴ ꓥꓳ ꓫꓬꓼ ꓠꓲ ꓙꓳ ꓦ ꓟꓲ ꓟꓲꓽ ꓬꓰ ꓢꓴ ꓮ ꓣꓳ ꓡꓳꓸ ꓢꓴ ꓕꓱ ꓡꓯꓼ ꓥꓳ ꓐꓯ ꓠꓲ ꓪꓴꓸ ꓡꓰ ꓟꓽ ꓐꓯ ꓪꓴ-ꓢ ꓗꓴꓷꓼ ꓪ꓿ ꓪꓴ-ꓢ ꓠꓲ ꓠꓽ ꓠꓲ ꓠꓴ ꓮ ꓡꓲ ꓟ ꓥ꓾ ꓠꓴ ꓪꓴꓸ ꓠꓶꓸ ꓕꓱ ꓟ ꓪꓴ-ꓢ ꓔꓯ ꓕꓲ ꓬꓲ ꓪꓽ ꓟꓽ ꓕꓲ ꓬꓲ ꓪꓽ꓿ ꓙꓲˍ ꓟ ꓐꓰ ꓟꓽ ꓙꓲˍ ꓟ ꓠꓴ ꓒꓯꓽ ꓦꓲ ꓗꓴ ꓔꓯ ꓟꓽ ꓞꓲ ꓠꓴ ꓢꓷꓸ ꓬꓲ ꓗꓸ ꓠꓯ ꓠꓴ ꓬꓰ ꓫꓪꓽ ꓬꓰ ꓟꓽ ꓫꓪꓽ꓿ ꓙꓵꓽ ꓗ ꓒ ꓟ ꓔꓯ ꓠ ꓠꓹ ꓥꓪ ꓠꓴ ꓠꓽ ꓠꓲ ꓢ-ꓟ-ꓡꓲ ꓡ ꓞꓳ ꓕꓲ ꓣꓳ ꓟ ꓡꓯꓼ ꓡꓰ ꓟꓽ ꓢꓷꓸ ꓢꓴ ꓐꓯ ꓢꓲ ꓠꓲ ꓕꓽ ꓪꓴꓸ ꓫꓵꓽ ꓬꓲ ꓟꓸ ꓟꓲ ꓙꓳˍ꓿ ꓓꓵꓽ ꓙ ꓠꓬꓲ ꓢꓲ ꓙꓵꓽ ꓗ ꓒ ꓡꓰ ꓬꓲ ꓔꓯ ꓫꓱꓸ ꓤ ꓢꓴ ꓖꓳ ꓕꓲ ꓣꓳ ꓟ ꓥꓳ ꓐꓰ ꓒꓳꓹ ꓖꓶˍ ꓡꓳ꓿ ꓟꓽ ꓥ ꓒꓳꓹ ꓜꓳꓽ ꓣꓳ꓿ ꓖꓳ ꓕꓯ ꓬꓰ-ꓢꓴ ꓡꓰ ꓬꓲ ꓔꓯ ꓠꓴ ꓖꓶ ꓠꓲ ꓪꓴꓸ ꓕꓲ ꓣꓳ ꓟ ꓡꓰ ꓬꓰ ꓖꓰ꓿ ꓢ-ꓟ-ꓡꓲ ꓡ ꓞꓳ ꓬꓰ ꓓꓴ ꓟ ꓔꓯ ꓢꓴ ꓠꓴ ꓐꓯ ꓡꓰ ꓛꓳ ꓢꓳ ꓬꓰ ꓐꓯ ꓔ ꓙꓵꓽ ꓗ ꓒ ꓟ ꓔꓯ ꓮ ꓡꓲ ꓕꓲ ꓘꓪ ꓫꓱꓹ ꓜꓯꓼ ꓟꓽ ꓫꓱꓹ ꓜꓯꓼ꓾ ꓫꓱꓹ ꓜꓯꓼ꓿ ꓬꓰ-ꓢꓴ ꓠꓲ ꓟꓸ ꓔ ꓕꓽ ꓮ ꓕꓽ ꓠꓬꓲ ꓛꓱꓽ ꓙꓳˍ ꓙꓳ꓾ ꓠꓬꓲ ꓛꓱꓽ ꓕꓯ ꓔ ꓟ ꓡꓰ ꓔ ꓙꓳ꓿ ꓥ ꓪꓽ ꓬꓳ-ꓠ ꓕꓲ ꓛꓱꓽ ꓚꓪ ꓕꓲ ꓛꓬ ꓐꓯ ꓢꓲ ꓠꓲ ꓟꓽ ꓬꓰ ꓟꓴ ꓔ ꓕꓲ ꓡꓰ ꓐꓯ ꓔ ꓣꓳ ꓔꓯ ꓖꓶ ꓛꓲ ꓜꓯꓼ ꓡ ꓐꓱ ꓫꓵ꓿ ꓠꓬꓲ ꓛꓱꓽ ꓕꓲ ꓡꓰ ꓞꓰꓼ ꓔ ꓟ ꓮ ꓕꓽ ꓪꓴ-ꓢ ꓐꓯ ꓘꓶ ꓠꓽ ꓕꓲ ꓡꓰ ꓥ ꓪ꓿ ꓮ ꓟꓶ ꓢ-ꓟ-ꓡꓲ ꓟꓸ ꓟꓲ꓾ ꓢ-ꓟ-ꓡꓲ ꓡ ꓞꓳ ꓟꓸ ꓟꓲ ꓝꓮꓲ ꓕꓲ ꓟ ꓤ ꓕꓱ ꓟ ꓖꓶ ꓟꓽ ꓢꓷꓸ ꓔꓳ ꓫꓵꓽ ꓟ ꓥ꓿ ꓕꓱ ꓟ ꓕꓲ ꓞꓲꓸ ꓕꓲ ꓞꓲꓸ ꓮꓽ ꓙꓵ ꓠꓽ ꓠꓲ ꓟꓽ ꓣꓱꓽ ꓠꓬꓲ ꓪ꓿ ꓬꓲ ꓟꓸ ꓟꓲ ꓠꓬ ꓡꓴꓽ ꓘꓹ ꓕꓳ ꓶ 17 ꓕꓱ 11 ꓝꓲꓸ ꓗꓪ ꓙꓳ 19 ꓝꓲꓸ ꓗꓪ ꓛꓲ ꓮꓽ ꓟꓯꓼ ꓝꓲꓸ ꓠꓽ ꓟꓽ ꓙꓳ꓿ ꓕꓲ ꓠꓬꓲ ꓙꓳˍ ꓕꓽ ꓬꓰ-ꓢꓴ ꓖꓶ ꓠꓲ ꓙ ꓗꓴ ꓠꓽ ꓘꓶꓸ ꓫꓱꓽ ꓐꓷˍ ꓣꓳ ꓮ ꓟꓶ ꓦꓬꓼ ꓠꓬꓲ ꓥꓳ ꓐꓯ ꓠꓲ ꓒꓵꓽ ꓙꓬ ꓣꓳ ꓟ ꓬꓲ ꓝꓲ ꓓꓴ ꓕꓱ ꓠꓲ ꓫꓵꓸ ꓠꓬꓹ ꓝꓲ ꓢꓲ ꓠꓲ ꓕꓲ ꓖ ꓕꓲ ꓖ ꓗꓪ ꓛꓲ ꓪꓴꓸ ꓡꓰ ꓜꓶꓽ ꓬꓰ ꓪꓽ ꓡꓰ ꓮ ꓟꓶ ꓦꓬꓼ ꓠꓬꓲ ꓟ ꓟꓸ ꓒ ꓪꓴꓸ ꓕꓱ ꓠꓽ ꓪꓴꓸ ꓡꓰ ꓢꓲ ꓙꓽ ꓟꓶ ꓫꓵꓽ꓿ ꓬꓲ ꓪꓽ ꓦꓬꓼ ꓠꓬꓲ ꓗꓪ ꓠꓽ ꓟꓸ ꓒ ꓟ ꓧꓶꓸ ꓕꓯ ꓖꓰ ꓮ ꓠꓬ ꓞꓹ ꓡꓰ ꓖꓰ ꓛꓲ ꓒꓯꓹ ꓡꓰ ꓔ ꓡꓰ ꓔ ꓘꓶꓽ ꓛꓲ ꓟ ꓠꓬ ꓞꓹ ꓖꓶ ꓠꓴ ꓛꓲ ꓔ ꓟ ꓗꓪ ꓓꓵꓽ ꓡ ꓕꓽ ꓪꓴꓸ ꓡꓰ ꓕꓲ ꓞꓹ ꓪꓴꓸ ꓫꓵꓽ ꓥꓳ꓿ ꓮ ꓙꓵ ꓢꓲꓽ ꓖꓶ ꓬꓲ ꓖꓶ ꓢꓲꓽ ꓥꓳ꓿ ꓬꓰ-ꓢꓴ ꓠꓲ ꓐꓯ ꓪꓽ ꓡꓰ ꓥ ꓬꓲꓼ ꓔ ꓖꓴ ꓡꓰ ꓟꓽ ꓙꓳ꓾ ꓪꓴꓸ ꓓꓵꓽ ꓠꓽ ꓬꓲꓼ ꓔ ꓖꓴ ꓙꓳ ꓢꓲꓽ ꓥ꓿ ꓥꓪ ꓟꓲꓽ ꓬꓰ ꓠꓹ ꓟ ꓐꓱ ꓶ ꓬꓲ ꓔꓶ ꓙꓱꓽ ꓟꓽ ꓐꓲ ꓕ ꓑꓳꓸ ꓠꓬ ꓥꓪ ꓠꓽ ꓟꓽ ꓠꓽ ꓕꓱ ꓡꓱ ꓐꓱ ꓫꓵꓽ꓿ ꓢ-ꓟ-ꓡꓲ ꓐꓰ ꓖ-ꓡꓲ-ꓡꓲ ꓠꓬꓲꓽ ꓗꓴ ꓚ ꓗꓪ ꓬꓲ ꓙ ꓖꓴ ꓖꓳ ꓡꓱ ꓖꓰ ꓠꓬꓹ ꓕꓽ ꓞꓳ ꓘꓹ ꓕꓲ ꓘꓹ ꓟ ꓗꓪ ꓬꓲ ꓓꓵꓽ ꓣꓳ ꓣꓳ꓿ ꓘꓹ ꓕꓲ ꓘꓹ ꓗꓪ ꓓꓵꓽ ꓬꓰ ꓕꓽ ꓠꓲ ꓔ ꓟꓽ ꓩꓴ ꓓꓰꓽ ꓢꓴ ꓕꓲ ꓞꓳ ꓤ ꓠꓬꓲ ꓡꓳ ꓐꓷ ꓣꓳ꓿ ꓞꓳ ꓘꓹ ꓘꓴꓽ ꓠꓽ ꓠꓲ ꓔ ꓟꓽ ꓩꓴ ꓓꓰꓽ ꓢꓴ ꓓꓵꓽ ꓟꓽ ꓓ꓿ ꓔ ꓟꓽ ꓩꓴ ꓠꓻ ꓫꓵꓽ ꓟ ꓥ ꓙꓳ ꓟꓸ ꓘꓰꓸ ꓗꓪ ꓖꓶ ꓠꓽ ꓠꓬꓲ ꓟꓸ ꓒ ꓟ ꓔꓯ ꓠꓴ ꓪꓽ ꓢꓷꓸ ꓔ ꓟ ꓡꓰ ꓐꓰ ꓮ ꓟꓶ ꓦꓰꓼ ꓠꓬꓲ ꓠꓬ ꓮꓽ ꓘꓶꓸ ꓟꓽ ꓙꓳ꓿ ꓧꓶꓸ ꓕꓯ ꓦꓰꓼ ꓠꓬꓲ ꓠꓬ ꓕꓱ ꓡꓰ ꓬꓲ ꓒ ꓕꓬ ꓕꓱ ꓡꓰ ꓠꓬꓹ ꓓꓰ ꓖꓼ ꓟ ꓡꓰ ꓚꓵꓸ ꓡꓳ ꓫꓵꓽ ꓬꓲ ꓢꓯꓼ ꓦ ꓓꓴ ꓟ ꓠꓴ ꓦ ꓜꓯꓼ ꓬꓰ ꓐꓯ ꓡꓰ ꓚꓵꓸ ꓡꓳ ꓫꓵꓽ ꓙꓳ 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 ꓟ꓿ ꓳ ꓡꓱ ꓖꓶ 27 ꓠꓹ ꓔ ꓟ ꓩꓴ 27 ꓛꓲ ꓙꓳ ꓐꓷ꓿ ꓳ ꓟ ꓠꓻ ꓫꓵꓽ ꓟ ꓠꓽ ꓮꓸ ꓓꓲꓽ ꓣꓳ ꓙꓳ꓿ ꓳ ꓡꓱ ꓚꓵꓸ ꓢ ꓓꓴ ꓟ ꓟꓽ ꓓ ꓟ ꓠꓲ ꓬꓲ ꓠꓻ ꓓꓴ ꓢꓴ ꓬꓲ ꓠꓴ ꓗꓴ ꓠꓴ ꓔꓯ ꓬꓲ ꓠꓻ ꓓꓴ ꓕꓲ ꓟ ꓔꓯ ꓬꓲ ꓠꓻ ꓐꓶꓽ ꓓꓰ ꓪꓴꓸ ꓡꓰ ꓠꓶꓽ ꓬꓲ ꓢꓲ ꓟꓽ ꓥ ꓐꓯ ꓠꓴ ꓔꓯ ꓚꓵꓸ ꓡ ꓓꓴ ꓟꓽ ꓙꓳ꓿ ꓠꓬꓲ ꓘꓶꓻ ꓕꓲ ꓘꓶꓽ ꓠꓴ ꓞꓳ ꓫꓵꓽ ꓟ ꓠꓴ ꓥꓪꓸ ꓫꓵꓽ ꓥꓳ ꓙꓳ ꓐꓬ ꓫꓵꓽ ꓥꓳ ꓟ ꓥ꓿ ꓳ ꓟ ꓡꓰ ꓬꓲ ꓫꓵꓽ ꓬꓲ ꓫꓵꓽ ꓟ ꓔꓯ ꓠꓲ ꓔ ꓟ ꓩꓴ ꓬꓲ ꓠꓻ ꓫꓵꓽ ꓟ ꓠꓬꓲꓽ ꓠꓲ ꓠꓻ ꓡ ꓢ ꓙꓳ꓿ ꓳ ꓟ ꓡꓰ ꓐꓰ ꓮ ꓟꓶ ꓮꓸ ꓫꓸ ꓞꓳ ꓤ ꓠꓽ ꓠꓲ ꓢꓲꓽ ꓟ ꓢꓶꓽ ꓢꓲꓽ ꓢꓲꓽ ꓟ ꓔꓯ ꓕꓱ ꓡꓱ ꓡꓳꓸ ꓡꓳꓸ ꓟꓽ ꓥ꓾ ꓕꓱ ꓡꓱ ꓕꓲ ꓐꓶꓽ ꓕꓲ ꓐꓶꓽ ꓘꓱꓼ ꓣꓳ ꓫꓵꓽ ꓬꓲ ꓠꓻ ꓫꓵꓽ ꓕꓲ ꓫꓵꓽ ꓙꓳ꓿ ꓕꓯ-ꓢ-ꓡꓳ-ꓟꓲ-ꓬ ꓐꓯ ꓧꓪꓽ ꓒꓴ ꓫꓵꓽ ꓔꓯ ꓟꓽ ꓠꓻ ꓙꓳ꓿ ꓮ-ꓩ-ꓣꓲ-ꓗ ꓫꓵꓽ ꓔꓯ ꓠꓻ ꓙꓳ꓿ ꓮꓸ ꓫꓸ ꓞꓳ ꓤ ꓕꓲ ꓐꓱ ꓔꓯ ꓠꓻ ꓙꓳ꓿ ꓫꓬꓹ ꓓꓻ ꓕꓽ ꓙꓳ꓿ ꓳ ꓡꓱ ꓖꓶ ꓕꓲ ꓫꓵꓽ ꓫꓵꓽ ꓔꓯ ꓠꓽ ꓳ ꓡꓱ ꓞꓳ ꓫꓵꓽ ꓟ ꓔꓯ ꓠꓻ ꓢ ꓙꓳ꓿ ꓧꓪꓽ ꓒꓴ ꓞꓳ ꓤ ꓪ ꓔꓯ ꓠꓽ ꓠꓲ ꓮꓸ-ꓢꓲ-ꓑꓲ-ꓣꓲ ꓟ ꓜꓽ ꓖꓶ ꓪꓴꓸ ꓠꓬꓲ ꓟꓽ ꓛꓵ ꓙꓳ꓿ ꓮꓸ ꓫꓸ ꓞꓳ ꓤ ꓟ ꓮꓸ-ꓢꓲ-ꓑꓲ-ꓣꓲ ꓟ ꓜꓽ ꓠꓬ ꓜꓲ ꓐꓯ ꓠꓲ ꓢꓲꓽ ꓟ ꓘꓹ ꓡꓶꓸ ꓮꓽ ꓟ ꓫꓱ ꓫꓱ ꓓꓳ ꓡ ꓢ ꓙꓳ꓿ ꓠꓴ ꓕꓲ ꓫꓵꓽ ꓢꓷꓸ ꓔꓯ ꓑ ꓙꓽ ꓞꓳ ꓙꓳ꓿ ꓔ ꓟꓽ ꓩꓴ ꓓꓻ ꓢꓴ ꓟ ꓪꓴꓸ ꓗꓪ ꓞꓲ ꓣꓳ ꓕꓲ ꓒꓵꓽ ꓠꓬ ꓙꓳ꓿ ꓞꓳ ꓘꓹ ꓘꓴꓽ ꓠꓲꓹ ꓟꓽ ꓠꓬꓹ ꓝꓲ꓿ ꓬꓲ ꓪꓽ ꓡꓲꓽ ꓗꓪ ꓠꓬꓲ ꓟꓽ ꓓ꓿ ꓪꓴꓸ ꓔ ꓣꓳ ꓕꓱ ꓡꓱ ꓖꓰ ꓠꓬꓹ ꓟ ꓗꓪ ꓟꓽ ꓫꓬꓹ ꓢꓴ ꓡ ꓟ ꓟꓽ ꓫꓬꓹ ꓢꓴ꓾ ꓟꓽ ꓫꓬꓹ ꓢꓴ ꓡ ꓟ ꓟꓽ ꓫꓬꓹ ꓢꓴ ꓐꓯ ꓢꓲ ꓠꓲ ꓙ ꓖꓴ ꓖꓴ ꓡꓰ ꓖꓰ ꓠꓲ ꓖꓴ ꓡꓰ ꓪꓺꓼ ꓪ ꓘꓴ ꓫꓵꓽ ꓙꓵꓽ ꓗ ꓪꓴꓸ ꓡꓰ ꓛ ꓦ꓿ ꓪꓴꓸ ꓔ ꓬꓲ ꓪꓽ ꓞꓳ ꓘꓹ ꓬꓲ ꓘꓴꓽ ꓓꓵꓽ ꓬꓰ ꓟ ꓗꓪ ꓟꓽ ꓥ꓿ ꓗꓹ ꓘꓶꓽ ꓬꓲ ꓐꓽ ꓠꓬꓲ ꓪꓴꓸ ꓫꓵꓽ꓿ ꓬꓲ ꓪꓽ ꓗ ꓦ ꓟꓯꓸ ꓟꓯꓸ ꓠꓬꓲ ꓪꓴꓸ ꓫꓵꓽ ꓠꓲ ꓤ ꓓꓴ ꓮ ꓡꓲ ꓟꓽ ꓬꓰ ꓪꓴꓸ ꓫꓵꓽ ꓠꓲ ꓖꓰ ꓢꓴ ꓡ ꓢꓴ ꓔꓯ ꓗꓹ ꓔꓯ ꓗꓪ ꓠꓸ ꓒꓵꓽ ꓕꓲ ꓟ ꓟ ꓤ ꓗꓷ ꓞꓰꓻ ꓪꓴꓽ ꓦꓲ ꓡꓯꓸ ꓟ꓿ ꓮꓸ ꓫꓵ ꓐꓯ ꓗꓷ ꓠꓴ ꓪꓽ ꓜꓽ ꓓꓴ ꓙꓳˍ ꓟ ꓥ ꓠꓴ ꓔꓯ ꓗꓹ ꓔꓯ ꓞꓰꓻ ꓪꓴꓽ ꓡꓯ ꓥ ꓠꓴ ꓗꓷ ꓦ ꓟꓲ ꓬꓰ ꓟꓽ ꓙꓲ ꓡꓯꓼ ꓒꓯꓹ ꓪꓴꓸ ꓔꓯ ꓓꓳꓽ ꓬꓰ ꓖꓴ ꓫꓵꓽ ꓠꓲ ꓫꓱꓸ ꓤ ꓡꓯ ꓐꓯ ꓢꓲ ꓪꓴꓸ ꓡꓰ ꓦ ꓟꓯꓸ ꓟꓯꓸ ꓔ ꓪꓴꓸ ꓫꓵꓽ ꓠꓯ ꓘꓹ ꓟ ꓗꓪ ꓓꓵꓽ ꓬꓰ ꓐꓯ ꓕꓯ ꓠꓽ ꓠꓲ ꓞꓲ ꓣꓳ ꓪꓴꓸ ꓡꓰ ꓠꓬꓹ ꓐꓷˍ꓿ ꓙꓬ ꓖꓴ ꓕꓱ ꓡꓱ ꓗꓽ ꓠꓬꓲ ꓪꓴꓸ ꓫꓵꓽ ꓟꓽ ꓥ ꓠꓯ ꓪꓴꓸ ꓡꓰ ꓖꓶ ꓙꓬ ꓖꓴ ꓬꓲ ꓘꓶꓽ ꓗꓪ ꓪꓴꓸ ꓡꓰ ꓠꓬꓹ ꓢꓲ ꓠꓲ ꓒ ꓕꓲ ꓟꓽ ꓛꓲ ꓡ ꓢꓯꓼ ꓕꓽ ꓚꓳ ꓡꓰ ꓢꓯꓼ ꓓꓽ ꓟ ꓞꓲ ꓣꓳ ꓟ ꓮꓽ ꓙꓵ ꓘꓴ ꓢꓲ ꓠꓲ ꓪꓴꓸ ꓡꓰ ꓐꓯˍ ꓙꓳ꓿ ꓬꓰ-ꓢꓴ ꓟꓸ ꓒꓽꓳ ꓥ ꓠꓴ ꓕꓲ ꓜꓴꓻ ꓟ ꓔꓯ ꓫꓱꓸ ꓤ ꓡꓰˍ ꓟ ꓐꓯˍ ꓙꓳ꓿ ꓠꓻ ꓫꓬꓹ ꓖꓴ ꓡꓯ ꓖꓶ ꓟꓽ ꓐꓯˍ꓾ ꓜꓽ ꓓꓴ ꓖꓴ ꓡꓯ ꓖꓶ ꓟꓽ ꓐꓯˍ꓾ ꓒꓴ ꓞꓰꓻ ꓪꓴꓽ ꓦꓲ ꓡꓯ ꓖꓶ ꓟꓽ ꓐꓯˍ꓿ ꓫꓱꓸ ꓤ ꓡꓯ ꓢꓯꓼ ꓓꓽ ꓟ ꓡꓰ ꓟꓸ ꓒ ꓬꓰ-ꓢꓴ ꓥꓪ ꓠꓴꓽ ꓔꓯ ꓫꓱꓸ ꓤ ꓡꓯ ꓐꓯˍ ꓡꓳ꓿ 13 ꓝꓲꓸ ꓗꓪ ꓡꓰ ꓐꓯˍ꓿ 17 ꓕꓱ 13 ꓝꓲꓸ ꓗꓪ ꓬꓰ-ꓢꓴ ꓕꓲ ꓙꓱꓼ ꓛꓳꓽ ꓗꓷ ꓪ ꓬꓲ ꓪꓽ ꓔꓯ ꓕꓲ ꓙꓱꓼ ꓛꓳꓽ ꓗꓷ ꓕꓯ ꓠꓲ ꓮꓽ ꓢꓳ ꓢ-ꓟ-ꓡꓲ ꓡ ꓞꓳ ꓕꓲ ꓣꓳ ꓟ ꓙꓬ ꓖꓴ ꓓꓳꓽ ꓓꓳꓽ ꓢꓴ ꓟ ꓔꓯ ꓟꓳꓻ ꓬꓲ ꓕꓽ ꓬꓲ ꓠꓲꓹ ꓟ ꓗꓪ ꓡꓰ ꓗ ꓣꓳ ꓐꓯˍ꓿ ꓫꓱꓸ ꓤ ꓠꓲ ꓔꓴ ꓡ ꓟ ꓡꓰ ꓐꓰ ꓕꓱ ꓕꓲ ꓑ ꓬꓰ-ꓢꓴ ꓠꓲꓹ ꓟ ꓗꓪ ꓫꓵꓽ ꓕꓲ ꓟ ꓔꓴ ꓡ ꓪ꓿ ꓫꓱꓸ ꓤ ꓠꓲ ꓔꓴ ꓡꓳ꓿ ꓕꓲ ꓘꓴꓻ ꓐꓯ ꓠꓽ ꓟꓽ ꓐꓯ ꓪ ꓡꓰ ꓖꓶ ꓠꓱꓸ ꓐꓯ ꓗꓪ ꓖꓼ ꓟꓯꓻ ꓧꓪ ꓐꓯˍ꓿ ꓖꓳ ꓢꓲ ꓬꓲ ꓠꓲ ꓠꓴ ꓪꓽ ꓙꓰ ꓢꓲ ꓠꓲ ꓔꓲ ꓒ ꓐꓴ ꓔꓯ ꓠꓴ ꓪꓽ ꓗꓳ ꓓꓱꓽ ꓟ ꓟꓳꓸ ꓖꓴ ꓬꓰ ꓪ ꓟ ꓙꓵꓽ ꓗ ꓬꓲ ꓡꓰ ꓙꓳ ꓫꓵꓽ꓿ ꓠꓻ ꓫꓵꓽ ꓙꓳˍ ꓗꓷ ꓠꓲ ꓮ ꓟꓶ ꓠꓲ ꓓꓻ ꓬꓳ ꓐꓯ ꓓꓽ ꓓꓻ ꓓꓴ ꓟ ꓟꓸ ꓖꓴ ꓢꓲ ꓠꓲ ꓮ ꓖꓴ ꓠꓬꓲꓽ ꓟ ꓥ ꓮ ꓫꓵꓽ ꓥ ꓔꓲ ꓓꓴ ꓕꓲ ꓟ ꓠꓴ ꓮ ꓠꓬꓲ ꓫꓸ ꓗꓷ ꓔꓲ ꓓꓴ ꓕꓲ ꓫꓵꓽ ꓔꓯ ꓢꓲ ꓠꓲ ꓔꓲ ꓒ ꓟ ꓠꓲ ꓥꓳ ꓐꓯ ꓠꓲ ꓐꓯ ꓡ ꓕꓯ ꓠꓴ ꓦꓬꓼ ꓬꓲꓼ ꓙꓰ ꓙꓲˍ꓿ ꓪꓴꓸ ꓡꓰ ꓟꓽ ꓬꓰ ꓕ ꓑꓳꓸ ꓠꓲ ꓠꓴ ꓦꓲ ꓘꓴꓽ ꓬꓲꓼ ꓙꓰ ꓟꓽ ꓙꓲ ꓐꓱ ꓫꓵꓽ꓿ ꓠꓴ ꓪꓽ ꓗꓳ ꓓꓱꓽ ꓟꓳꓸ ꓖꓶ ꓬꓰ ꓐꓯ ꓡꓳ꓿ ꓬꓲ ꓪꓽ ꓬꓲ ꓖꓳ ꓡꓱ ꓙꓰ ꓔꓬ ꓕꓯ ꓖꓳ ꓡꓱ ꓖꓰ ꓖꓳ ꓡꓱ ꓔ ꓟꓽ ꓩꓴ ꓟ ꓓꓻ ꓣꓳ ꓙꓳ꓿ ꓮ ꓠꓯ ꓛꓳꓽ ꓒꓯꓹ ꓐꓴ ꓓꓻ ꓟꓽ ꓠꓸ ꓪꓴ ꓫꓵꓽ ꓠꓻ ꓫꓵꓽ ꓕꓲ ꓟ ꓟ ꓕꓲ ꓕꓳ ꓠꓯ ꓠꓲ ꓣꓳ ꓟꓽ ꓫꓵ ꓕ ꓑꓳꓸ ꓟ ꓮ ꓜ ꓮ ꓜ ꓣꓳ ꓗꓳ ꓓꓱꓽ ꓟ ꓡꓯꓼ ꓫꓵ ꓡꓯꓼ ꓫꓵ ꓛꓵꓽ ꓢꓲ ꓪꓴꓸ ꓡꓰ ꓓꓴꓽ ꓬꓰ ꓖꓴ ꓞꓰꓻ ꓬꓰ ꓖꓴ ꓗꓸ ꓠꓯ ꓗꓸ ꓟꓲ ꓠꓸ ꓑꓳ ꓟ ꓞꓰꓻ ꓬꓰ ꓖꓴ ꓗꓸ ꓠꓯ ꓠꓻ ꓐꓲ ꓟ ꓗꓷ ꓕꓲ ꓐꓶꓽ ꓜꓰꓻ ꓬꓰ ꓖꓴ ꓔ ꓗꓪ ꓵ ꓡꓱ ꓠꓴ ꓪꓽ ꓬꓲ ꓙꓱꓽ ꓟꓽ ꓟꓳꓻ ꓠꓬ ꓐꓯ ꓙꓳˍ꓿ ꓔ ꓟꓽ ꓩꓴ ꓐꓯ ꓔ ꓪꓴꓸ ꓫꓵꓽ ꓔꓯ ꓐꓱ ꓫꓵꓽ꓿ ꓮ ꓟꓶ ꓔ ꓟꓽ ꓩꓴ ꓠꓱꓸ ꓐꓯ ꓖꓶ ꓙꓳˍ ꓪꓴꓸ ꓡꓰ ꓖꓶ ꓞꓳ ꓘꓹ ꓘꓴꓽ ꓟꓽ ꓓꓵꓽ ꓝꓲˍ ꓓꓴ ꓟꓽ ꓠꓴ ꓡꓰ ꓕꓲ ꓕꓳ ꓗꓳ ꓓꓱꓽ ꓔꓯ ꓙꓰ ꓬꓲ ꓝꓲˍ ꓓꓴ ꓕꓲ ꓫꓵꓽ ꓟ ꓔꓯ ꓐꓱ ꓫꓵꓽ꓿ ꓪ ꓕꓽ ꓖꓳ ꓡꓱ ꓖꓰ ꓖꓳ ꓡꓱ ꓮ ꓠꓯ ꓠꓲꓹ ꓟꓬꓽ ꓖꓶ ꓟꓸ ꓒ ꓟ ꓠꓲ ꓣꓳ ꓔꓯ ꓙꓬ ꓐꓱ ꓫꓵꓽ ꓖꓬ ꓟꓸ ꓡꓯ꓿ ꓠꓬꓲ ꓢ ꓣꓳ ꓟ ꓮꓸ ꓫꓵ ꓟꓸ ꓒ ꓕꓲ ꓟ ꓣꓳ ꓔꓯ ꓒ ꓕꓲ ꓡ ꓬꓲ ꓟꓽ ꓡ ꓫꓵꓻ ꓟꓽ ꓫꓵ ꓡ ꓠꓲꓹ ꓘꓪ ꓟꓽ ꓫꓵ ꓫꓵ ꓣꓳ ꓫꓵꓻ ꓟꓲ ꓠꓯ ꓞꓳ ꓤ ꓫꓵꓻ ꓟ ꓣꓳ ꓫꓵꓻ ꓖꓶ ꓪꓴꓸ ꓟꓽ ꓔ ꓐꓯ ꓠꓯ ꓠꓯ ꓞꓲ ꓦꓬꓼ ꓖꓰ ꓕꓽ ꓥ ꓔꓯ ꓔ ꓟ ꓡꓰ ꓟꓽ ꓓꓵꓽ ꓡ꓾ ꓢꓲꓽ ꓟ ꓡꓰ ꓟꓽ ꓚꓬꓴ ꓡ꓿ ꓮꓸ ꓫꓵ ꓠꓯ ꓞꓲ ꓢꓲ ꓒꓽ ꓪꓴꓸ ꓡꓰ ꓥ ꓟꓲ ꓬꓰ-ꓢꓴ ꓠꓲ ꓒꓬꓽ ꓟꓳ ꓦ ꓖꓳ ꓡꓱ ꓖꓰ ꓖꓳ ꓡꓱ ꓮ ꓡꓲ ꓶꓻ ꓖꓰ ꓠꓽ ꓟꓽ ꓐꓯ꓿ ꓪꓴꓸ ꓡꓰ ꓗꓷ ꓕꓲ ꓑꓹ ꓤ ꓓꓰꓽ ꓖꓰ ꓟ ꓗꓪ ꓬꓲ ꓪꓽ ꓢꓷꓸ ꓪ ꓕꓲ ꓐꓱ ꓟ ꓱꓽ ꓠꓬꓲ ꓗꓴ ꓠꓯ ꓮ ꓗꓪ ꓚꓳ ꓢꓷꓸ ꓔ ꓦꓯꓸ ꓑꓸ ꓠꓽ ꓕꓲ ꓣꓳ ꓓꓰꓽ ꓡ ꓙꓳ꓿ ꓗꓴ ꓢꓲ ꓗꓴ ꓣꓳ ꓟ ꓟꓽ ꓡ ꓙꓳ꓿ ꓖꓳ ꓡꓱ ꓱꓽ ꓠꓱ ꓖꓳ ꓡꓱ ꓱꓽ ꓠꓱ ꓦꓯꓸ ꓑꓸ ꓫꓸ ꓔꓳ ꓠꓬꓲ ꓜꓲ ꓠꓲ ꓡ ꓟꓽ ꓑꓶꓸ ꓡꓰ ꓢꓯꓼ ꓗꓷ ꓒꓯꓹ ꓣꓳ ꓠꓽ ꓬꓰ-ꓢꓴ ꓔꓯ ꓐꓯ ꓛꓬ ꓣꓳ ꓟ ꓕꓱ ꓕꓱ ꓡꓱ ꓓꓻ ꓡ ꓐꓴ ꓫꓵꓽ ꓕꓲ ꓑꓹ ꓛꓱꓽ ꓟ ꓟꓳꓸ ꓬꓰ ꓐꓯ ꓗꓷ ꓫꓸ ꓔꓳ ꓠꓲ ꓫꓸ ꓟꓳ ꓠꓲꓹ ꓡꓰ ꓟꓽ ꓙꓳ ꓫꓵꓽ ꓞꓳ ꓤ ꓮ ꓠꓯ ꓥ ꓠꓴ ꓠꓽ ꓕꓲ ꓠꓬ ꓙꓵꓻ ꓠ ꓬꓲ ꓟ ꓪꓴ-ꓢ ꓥ ꓠꓴ ꓔꓯ ꓖꓶ ꓫꓱꓸ ꓤ ꓡꓯ ꓟ ꓥ ꓠꓴ ꓕꓱ ꓡꓱ ꓙꓵꓻ ꓠ ꓬꓲ ꓧꓪ ꓠꓲ ꓠꓴ ꓖꓶ ꓥ ꓠꓴ ꓔꓯ ꓬꓲꓻ ꓙ ꓡꓯ ꓟ ꓐꓱ ꓫꓵꓽ ꓠꓲꓹ ꓟ ꓙꓳ ꓚꓬ ꓙꓳ ꓞꓳ ꓤ ꓠꓽ ꓠꓲ ꓥ ꓢꓲ ꓟ ꓥ ꓢꓲ ꓙ ꓟꓶ ꓕꓲ ꓕꓲ ꓜꓴ ꓟ ꓠꓲ ꓥ ꓙꓲˍ ꓟ ꓕꓲ ꓫꓵꓻ ꓡꓰ ꓬꓰ ꓗꓷ ꓐꓱ ꓫꓵꓽ ꓟꓽ ꓙꓳ꓿ ꓥ ꓠꓽ ꓮꓸ ꓫꓵꓻ ꓡꓰ ꓟꓶ ꓒꓵꓽ ꓢꓴ ꓟꓽ ꓥ꓿ ꓟꓶ ꓠꓴ ꓔꓳꓸ ꓫꓵꓽ ꓞꓳ ꓤ ꓗꓷ ꓟꓽ ꓥ꓿ ꓪꓴꓸ ꓡꓰ ꓗꓷ ꓬꓰ-ꓢꓴ ꓠꓲ ꓫꓱꓸ ꓤ ꓟ ꓗꓪ ꓚꓳ꓾ ꓫꓱꓸ ꓤ ꓠꓲꓹ ꓗꓪ ꓚꓳ꓾ ꓣꓱꓽ ꓛꓰ ꓗꓪ ꓚꓳ꓾ ꓠꓴ ꓟꓶ ꓙꓲꓽ ꓟꓽ ꓙꓳ ꓗꓷ ꓣꓱꓽ ꓛꓰ ꓗꓪ ꓚꓳ ꓖꓶˍ ꓥꓳ꓿ ꓓ-ꓡꓲ-ꓮ ꓐꓯ ꓡꓯ ꓠꓲꓹ ꓞ ꓖꓬ ꓐꓯ ꓢꓲ ꓖꓰ ꓕꓯ ꓠꓲ ꓓꓻ ꓓꓴ ꓟ ꓟꓳꓻ ꓣꓳ ꓪ꓿ ꓟꓳꓻ ꓣꓳ ꓕꓯ ꓠꓲ ꓞꓲ ꓣꓳ ꓟ ꓗꓪ ꓚꓳ ꓕꓲ ꓣꓳ ꓟ ꓠꓽ ꓠꓲ ꓮ ꓐꓶ ꓕꓲ ꓠꓬ ꓕꓲ ꓣꓳ ꓕꓲ ꓞꓲꓼ ꓕꓲ ꓡꓰ ꓟꓽ ꓜꓳꓽ ꓟꓯ ꓐꓯ ꓠꓬ ꓟ ꓗꓪ ꓠꓲꓸ ꓟꓲ ꓠꓽ ꓠꓲ ꓮ ꓠꓬ ꓟꓽ ꓞꓲ ꓒꓴ ꓫꓵ ꓕꓯ ꓢꓲ ꓒꓵꓽ ꓫꓵꓽ ꓣꓳ ꓔꓯ ꓕꓲ ꓡꓰ ꓬꓰ ꓖꓳ ꓡꓳ ꓟꓯ꓿ ꓕꓲ ꓟ ꓠꓽ ꓫꓸ ꓟꓳ ꓕꓲ ꓟꓽ ꓐꓯ ꓟꓽ ꓓꓳ ꓐꓯ ꓢꓲ ꓠꓲ ꓙꓳ ꓮꓽ ꓢꓳ ꓬꓰ-ꓢꓴ ꓔꓬ ꓟ ꓗꓪ ꓔꓶ ꓬꓲ ꓙꓬ ꓙꓳ ꓥ ꓪꓯ ꓥꓳ꓿ ꓮ ꓡꓲ ꓶ ꓟꓽ ꓶ ꓟꓽ ꓐꓯ ꓪꓴꓸ ꓡꓰ ꓖꓶ ꓬꓰ-ꓢꓴ ꓚ ꓡ ꓛꓲ ꓡꓳ ꓙꓳ꓿ 15 ꓝꓲ ꓗꓪ ꓪꓴꓸ ꓡꓰ ꓐꓯ ꓬꓲ ꓪꓽ ꓗꓪ ꓟ ꓕꓲ ꓣꓳ ꓠꓬ ꓬꓲ ꓓꓻ ꓡꓰ ꓟ ꓟꓳꓻ ꓔꓯ ꓚꓱꓹ ꓬꓲꓼ ꓡ ꓢꓲ ꓢꓯꓼ ꓓ ꓟ ꓡꓰ ꓪꓴ-ꓢ ꓔꓯ ꓟꓲ ꓓꓳꓽ ꓖꓶ ꓙꓳ꓿ ꓬꓲ ꓪꓴꓸ ꓕꓲ ꓘꓶꓽ ꓟ ꓡꓰ ꓮꓸ ꓫꓵ ꓬꓰ ꓬꓲ ꓠꓲꓸ ꓟꓲ ꓠꓴ ꓮꓽ ꓘꓶꓸ ꓕꓲ ꓣꓳ ꓠꓹ ꓐꓯ ꓢꓲ ꓠꓻ ꓫꓬꓹ ꓢꓴ ꓕꓲ ꓣꓳ ꓡ ꓕꓽ ꓬꓲ ꓪꓴꓸ ꓕꓲ ꓘꓶꓽ ꓟ ꓠꓯ ꓟꓳꓻ ꓒ ꓫꓸ ꓟꓳ ꓟ ꓟꓳꓻ ꓒ ꓟ ꓔꓯ ꓧꓶꓸ ꓕꓲ ꓫꓸ ꓟꓳ ꓟ ꓐꓯ꓿ ꓕꓲ ꓘꓪ ꓢ-ꓟ-ꓡꓲ ꓡ ꓞꓳ ꓕꓲ ꓟ ꓟ ꓮ ꓡꓲ ꓗꓷ ꓢꓲ ꓠꓲ ꓬꓲ ꓪꓴꓸ ꓕꓲ ꓘꓶꓽ ꓟ ꓪꓴ-ꓢ ꓔꓯ ꓐꓯ ꓙꓳ ꓗꓷ ꓮ ꓡꓲ ꓗꓷ ꓡꓰ ꓢꓲ ꓢ-ꓟ-ꓡꓲ ꓡ ꓞꓳ ꓮ ꓗꓷ ꓐꓶꓽ ꓒ ꓕꓲ ꓡꓰ ꓟꓽ ꓦ ꓡꓰ ꓢꓴ ꓮꓸ ꓫꓵ ꓟꓽ ꓥ ꓢꓴ ꓢꓷꓸ ꓡꓰ꓿ ꓮ ꓡꓲ ꓗꓷ ꓢꓲ ꓠꓲ ꓢ-ꓟ-ꓡꓲ ꓡ ꓞꓳ ꓕꓲ ꓟ ꓟ ꓢꓲ ꓕꓲ ꓡꓰ ꓙꓳ ꓗꓷ꓿ ꓕꓱ ꓡꓱ ꓐꓱ 15 ꓝꓲꓸ ꓗꓪ ꓚꓱꓹ ꓬꓲꓼ ꓡ ꓢꓲ ꓠꓲ ꓢꓯꓼ ꓓꓽ ꓟ ꓡꓰ ꓪꓴ-ꓢ ꓔꓯ ꓟꓲ ꓓꓳꓽ ꓖꓶ ꓢꓲ ꓠꓬꓲ ꓬꓰ-ꓢꓴ ꓟꓲꓽ ꓙꓬ ꓗꓪ ꓟꓳꓼ ꓡꓰ ꓢꓲ ꓬꓲ ꓔꓯ ꓫꓸ ꓟꓳˍ ꓡꓳ꓿ ꓬꓲ ꓪꓴꓸ ꓕꓲ ꓘꓶꓽ ꓮ ꓡꓲ ꓟ ꓔꓯ ꓫꓸ ꓟꓳ ꓐꓯˍ꓾ ꓪꓴ-ꓢ꓿ ꓠꓬꓲ ꓘꓶꓽ ꓕꓲ ꓘꓶꓽ ꓮ ꓡꓲ ꓟ ꓔꓯ ꓫꓸ ꓟꓳ ꓐꓯˍ꓾ ꓬꓰ-ꓢꓴ꓿ ꓫꓸ ꓟꓳ ꓠꓲꓹ ꓙꓳˍ ꓟ ꓑꓶꓸ ꓓꓴ ꓬꓲ ꓕ ꓑꓳꓸ ꓬꓲꓼ ꓡ ꓢꓲ ꓠꓲ ꓥ ꓠꓽ ꓠꓲ ꓮ ꓠꓬꓲ ꓟꓽ ꓞꓲ ꓫꓸ ꓟꓳ ꓫꓸ ꓟꓳ ꓐꓯ ꓢꓲ ꓢꓯꓼ ꓓꓽ ꓟ ꓥ ꓮꓸ ꓫꓵ ꓟꓽ ꓙꓳˍ ꓖꓶ ꓟꓷꓽ ꓠꓷꓹ ꓮ ꓚꓳ ꓕꓲ ꓡꓰ ꓪꓴ-ꓢ ꓔꓯ ꓫꓸ ꓟꓳ ꓐꓯ ꓥꓳ ꓙꓳ꓿ ꓣꓳ ꓡꓰ ꓫꓸ ꓟꓳ ꓠꓲꓹ ꓕꓲ ꓫꓵꓽ ꓟꓽ ꓙꓳˍ꓿ ꓪꓽ ꓠꓽ ꓘꓴ ꓗꓴꓸ ꓔ ꓓꓻ ꓬꓰ ꓐꓯ ꓠꓯ ꓞꓲꓼ ꓟ ꓠꓲ ꓐꓯꓳ꓾ ꓓꓻ ꓬꓰ ꓐꓯ ꓠꓯ ꓞꓲꓼ ꓢꓲ ꓒꓽ ꓟ ꓠꓲ ꓐꓯꓳ꓿ ꓦꓯꓸ ꓠꓽ ꓠꓲ ꓓꓻ ꓬꓰ ꓕꓽ ꓠꓽ ꓠꓲ ꓟꓽ ꓘꓴ ꓦ ꓛꓱꓽ ꓡꓰ ꓢꓲ ꓠꓬꓹ ꓕꓱ ꓟ ꓕꓼ ꓠꓲ ꓐꓱ ꓫꓵꓽ ꓟꓽ ꓥ꓿ ꓥ ꓚꓲ ꓛꓬ ꓡꓰ ꓟꓲ ꓡꓲ ꓡꓲ ꓟꓲ ꓡꓲ ꓡꓲ ꓖꓼ ꓔꓲ ꓑ ꓘꓴ ꓔꓲ ꓑ ꓓꓻ ꓬꓰ ꓐꓯ ꓞꓼ ꓗꓷ ꓕꓽ ꓧꓪ ꓛꓲ ꓡꓰ ꓟꓳ꓿ ꓳ ꓡꓱ ꓘꓴ ꓢꓲ ꓫꓸ ꓠꓲ ꓟꓶ ꓘꓶꓽ ꓢꓲ ꓠꓲ ꓓꓻ ꓡ ꓪꓽ ꓡꓰ ꓔ ꓕꓽ ꓣꓳ ꓮ ꓡꓲ ꓘꓴ ꓦ ꓓꓴ ꓕꓱ ꓡꓱ ꓟꓲ ꓡꓲ ꓡꓲ ꓗ ꓬꓰ ꓚꓬ ꓟ ꓳ ꓡꓱ ꓗꓷ ꓪꓴ-ꓢ ꓠꓽ ꓟꓽ ꓟꓲ ꓬꓰ꓿ ꓣꓳ ꓮꓸ ꓫꓵ ꓓꓰꓽˍ ꓟꓲ ꓪꓴ-ꓢ ꓕꓳ ꓗꓪ ꓡꓰ ꓐꓯˍ ꓫꓸ ꓟꓳ ꓐꓯ ꓢꓲ ꓓꓰꓽ ꓙꓳ꓿ ꓟꓲ ꓡ ꓕꓽ ꓠꓴ ꓫꓸ ꓟꓳ ꓐꓯ ꓟꓽ ꓗꓴꓸ ꓡ ꓥ ꓙꓳ꓿ ꓳ ꓕꓲ ꓑ ꓫꓸ ꓟꓳ ꓐꓯ ꓙꓳ꓿ ꓓꓰꓽˍ ꓕꓲ ꓑ ꓟ ꓫꓸ ꓟꓳ ꓐꓯ ꓙꓳ꓿ ꓫꓸ ꓟꓳ ꓐꓯ ꓓꓴ ꓟ ꓠꓲ ꓙꓵꓻ ꓠꓲꓹ ꓢꓷꓸ ꓡꓰ ꓓꓴ ꓥ꓿ ꓪꓴꓸ ꓡꓯ ꓟꓲ ꓦꓬꓼ ꓠꓴ ꓟꓲ ꓡ ꓟꓽ ꓢꓷꓸ ꓐꓯ ꓢꓲ ꓧꓶꓸ ꓕꓯ ꓡꓰ ꓫꓸ ꓟꓳ ꓐꓯ ꓦ ꓪꓴꓽ ꓠꓲ ꓕꓳ ꓟ ꓠꓴ ꓪꓽ ꓗꓳ ꓣꓳ ꓓꓻ ꓠꓬ ꓟꓸ ꓘꓶꓽ ꓕꓲ ꓟ ꓟ ꓣꓳ ꓡꓯꓼ ꓫꓵ ꓢꓳ ꓠꓹ ꓟ ꓐꓱ ꓢꓯꓼ ꓖꓴ ꓠꓲꓹ ꓫꓱꓸ ꓫꓵ ꓥꓳ ꓥ꓿ ꓬꓰ-ꓢꓴ ꓡꓰ ꓓꓻ ꓡꓰ ꓢꓴ ꓓꓴ ꓟ ꓠꓯ ꓓꓻ ꓡꓰ ꓢꓴ ꓟ ꓞꓲ ꓣꓳ ꓟ ꓟꓽ ꓥ꓿ ꓞꓲ ꓣꓳ ꓓꓻ ꓡꓰ ꓫꓵ ꓟꓽ ꓥ꓿ ꓠꓱꓸ ꓐꓯ ꓗꓴꓸ ꓣꓳ ꓟ ꓮ ꓡꓲ ꓗꓪ ꓧꓶ ꓡꓰ ꓪ꓿ ꓬꓰ-ꓢꓴ ꓗꓷ ꓢꓪꓸ ꓢꓪꓽ ꓢꓷꓸ ꓔ ꓚꓬ ꓮꓽ ꓢꓳ ꓑ ꓞꓲ ꓣꓳ ꓕꓲ ꓟꓶ ꓟꓯ ꓕꓲ ꓑ ꓕꓲ ꓣꓳ ꓡꓰ ꓗꓴꓸ ꓣꓳ ꓟ ꓗꓪ ꓟꓶ ꓪ꓿ ꓙ ꓟꓶ ꓠꓬꓲ ꓢꓲ ꓣꓳ ꓗꓷ ꓞꓳ ꓤ ꓔꓯ ꓬꓰ ꓙ ꓕꓽ ꓕꓲ ꓦꓲ ꓦ ꓙꓲ-ꓢꓴ ꓔꓯ ꓬꓰ ꓙ ꓫꓵ ꓤ ꓟꓽ ꓙꓳ ꓠꓲ ꓪꓴꓸ ꓡꓰ ꓤ ꓕꓲ ꓟꓳ ꓠꓴ ꓬꓰ ꓙ ꓩꓴ ꓗꓸ ꓠꓯꓸ ꓠꓽ ꓕꓲ ꓣꓳ ꓡꓰ ꓡ ꓢꓲ ꓫꓸ ꓟꓳ ꓐꓯ ꓕꓽ ꓖꓳ ꓢꓲ ꓬꓰ ꓙ ꓦ ꓢꓳ ꓕꓱ ꓡꓱ ꓫꓸ ꓟꓳ ꓐꓯ ꓟꓽ ꓗꓴꓸ ꓐꓯ ꓢꓲ ꓣꓳ ꓠꓲꓹ ꓟ ꓘꓴ ꓔꓯ ꓤ ꓕꓲ ꓫꓵꓽ ꓟꓽ ꓔꓯ ꓔꓯ ꓔꓳ꓿ ꓬꓲ ꓠꓹ ꓕꓽ ꓥ ꓠꓴ ꓠꓲ ꓖꓰ ꓢꓴ ꓗꓪ ꓬꓰ ꓙ ꓦ ꓠꓴ ꓟ ꓗꓸ ꓠꓯꓸ ꓠꓽ ꓫꓸ ꓟꓳ ꓡꓰ ꓐꓯ ꓟꓽ ꓗꓴꓸ꓿ ꓣꓳ ꓠꓽ ꓪꓴꓸ ꓡꓰ ꓔ ꓚꓬ ꓟꓽ ꓟꓽ ꓔ ꓕꓽ ꓐꓯ ꓟꓽ ꓑꓲ-ꓔ ꓧꓪ ꓠꓬ ꓙꓳ ꓬꓲ ꓘꓴꓽ ꓪꓴꓸ ꓡꓰ ꓖꓶ ꓬꓴ-ꓠ ꓪꓴ-ꓢ ꓔꓯ ꓡꓯꓼ ꓙꓱ ꓢꓲ ꓪꓴ-ꓢ ꓐꓱ ꓶ ꓬꓲꓼ ꓤ ꓠꓬꓲ ꓤ ꓐꓱ ꓶ ꓐꓯ ꓢꓲ ꓬꓰ ꓕꓯ ꓠꓯ ꓠꓲ ꓪꓴꓸ ꓟ ꓠꓲ ꓣꓳ ꓔꓯ ꓮ ꓡꓲ ꓐꓯ ꓟꓽ ꓥꓳ ꓞꓹ ꓝꓲ ꓫꓬꓼ ꓠꓯ ꓪꓴꓸ ꓡꓰ ꓠꓲ ꓣꓳ ꓠꓲꓹ ꓟꓲ ꓔ ꓗꓪ ꓡꓯꓼ ꓫꓵ ꓕꓱ ꓡꓱ ꓢꓳ ꓠꓲꓹ ꓫꓵˍ ꓟ ꓠꓬ ꓠꓲ ꓝꓴꓲ ꓮ ꓠꓬ ꓙꓳˍ ꓟ ꓟꓽ ꓙꓳˍ ꓖꓶ ꓟꓽ ꓠ ꓠꓬꓲ ꓫꓵꓽ ꓕꓲ ꓧꓪ ꓟ ꓕꓲ ꓧꓪ ꓧꓪ ꓠꓯ ꓬꓰ-ꓢꓴ ꓠꓲ ꓠꓴ ꓝꓴꓲ ꓟꓽ ꓙꓵ ꓫꓬꓻ ꓡꓰ ꓝꓲ ꓖꓽ ꓖꓶˍ ꓥꓳ ꓖꓶ ꓐꓯˍ꓿ ꓝꓴꓲ ꓑꓶꓸ ꓓꓴ ꓠꓻ ꓫꓵꓽ ꓔꓯ ꓬꓰ-ꓢꓴ ꓡꓰ ꓕꓲ ꓕꓳꓼ ꓢꓷꓸ ꓦ ꓐꓷˍ꓿ ꓕꓲ ꓑ ꓔ ꓟ ꓩꓴ ꓓꓰ ꓢꓲ ꓟ ꓠꓻ ꓑ ꓐꓴ ꓠꓲ ꓕꓱ ꓡꓱ ꓬꓰ ꓦ ꓧꓪ ꓠꓲ ꓠꓴ ꓔꓯ ꓕꓱ ꓡꓱ ꓗ ꓡꓳ ꓫꓵꓽ ꓥ ꓖꓶ ꓐꓯˍ ꓟꓽ ꓥ꓿ ꓪꓴꓸ ꓡꓰ ꓠꓲ ꓣꓳ ꓧꓪꓸ ꓛꓲꓽ ꓠꓹ ꓟ ꓐꓱ ꓶ ꓟ ꓠꓯ ꓠꓲ ꓟꓶ ꓙꓲꓽ ꓟꓽ ꓙꓳˍ ꓖꓶ ꓣꓳ ꓟꓶ ꓡ ꓕꓽ ꓫꓸ ꓟꓳ ꓐꓯ ꓗꓴꓷꓼ ꓟꓽ ꓗꓴꓷꓼ ꓥꓳ ꓡꓰ ꓫꓸ ꓟꓳ ꓠꓲꓹ ꓙꓳˍ꓿ ꓮ ꓕꓽ ꓟꓶ ꓕꓲ ꓘꓶꓽ ꓥꓪ ꓓꓽ ꓔꓳꓹ ꓘꓶꓽ ꓕꓲ ꓑ ꓠꓴ ꓔꓯ ꓖꓶ ꓟꓽ ꓖꓶ ꓪ ꓥ꓿ ꓪꓴꓸ ꓡꓰ ꓖꓶ ꓠ ꓠꓬꓲ ꓘꓶꓽ ꓕꓲ ꓘꓶꓽ ꓦꓯꓸ ꓟꓶ ꓘꓶꓽ ꓠꓴ ꓬꓲꓼ ꓟꓶ ꓟꓽ ꓠ ꓡ ꓥ ꓢꓶ꓿ ꓮ ꓡꓲ ꓔ ꓠꓲ ꓢ-ꓟ-ꓡꓲ ꓡ ꓞꓳ ꓕꓲ ꓣꓳ ꓟ ꓡꓰ ꓫꓸ ꓟꓳ ꓐꓯ ꓗꓴ ꓔ꓿ ꓮ ꓡꓲ ꓔ ꓠꓲ ꓗꓴꓸ ꓢꓲ ꓗꓴꓸ ꓣꓳ ꓟ ꓫꓸ ꓟꓳ ꓐꓯ ꓟꓽ ꓗꓴ ꓔ꓿ ꓠꓬꓲ ꓘꓶꓽ ꓕꓲ ꓘꓶꓽ ꓠ ꓠꓬꓲ ꓓꓴ ꓣꓳ ꓡꓰ ꓮ ꓡꓲ ꓕꓲ ꓩꓴ ꓟ ꓗꓪ ꓐꓽ ꓢꓯꓼ ꓟꓬ ꓐꓱ ꓶ ꓠꓬ ꓣꓳ ꓫꓸ ꓟꓳ ꓐꓯ ꓥꓳ꓿ ꓖꓳ ꓡꓱ ꓟꓲ ꓠꓱꓸ ꓐꓰ ꓮꓽ ꓟꓯꓹ ꓫꓵꓽ ꓔꓯ ꓖꓶ ꓠꓲ ꓫꓸ ꓟꓳ ꓐꓯ ꓗꓴ ꓠꓽ ꓔ꓿ ꓕꓱ ꓗꓪ ꓟꓸ ꓟꓲ ꓠꓬꓲ ꓟ ꓟ ꓔꓯ ꓔꓱꓹ ꓠꓬꓲ ꓕꓯ ꓠꓲ ꓠꓬꓲ ꓟ ꓡꓱꓸꓼ ꓗꓪ ꓢ-ꓟ-ꓡꓲ ꓡ ꓞꓳ ꓐꓯ ꓓꓴ ꓟ ꓥꓳ꓿ ꓮ ꓠꓱ ꓕꓯ ꓠꓽ ꓠꓲ ꓢ-ꓟ-ꓡꓲ ꓡ ꓞꓳ ꓔꓯ ꓥ ꓮꓸ ꓫꓵ ꓑꓶꓸ ꓓꓴ ꓕꓲ ꓐꓯ ꓕꓯ ꓬꓲ ꓪꓽ ꓦꓰꓼ ꓠꓬꓲ ꓗꓪ ꓢ-ꓟ-ꓡꓲ ꓡ ꓞꓳ ꓔꓯ ꓮꓽ ꓘꓶꓸ ꓟꓽ ꓒꓵꓽ ꓫꓬꓼ ꓠꓯ ꓮ ꓡꓲ ꓗꓪ ꓛꓲ ꓟꓽ ꓒꓵꓽ ꓡꓯꓽ ꓘꓳ ꓥ ꓐꓯ ꓕꓯ ꓠꓴ ꓠꓽ ꓢ-ꓟ-ꓡꓲ ꓡ ꓞꓳ ꓟꓽ ꓥ ꓟꓲ ꓠꓲ ꓐꓯ ꓕꓯ ꓠꓴ ꓠꓽ ꓠꓲ ꓪꓴꓸ ꓫꓴꓹ ꓫꓵꓽ ꓞꓳ ꓤ ꓟꓽ ꓥ꓾ ꓠꓴ ꓠꓽ ꓞꓳ ꓘꓴꓽ ꓟꓽ ꓥ ꓐꓯ ꓪꓽ ꓡꓰ ꓠꓴ ꓠꓽ ꓠꓲ ꓐꓶꓽ ꓒ ꓢꓴ ꓟꓽ ꓥ꓾ ꓟꓲ ꓓꓳꓽ ꓟꓽ ꓙꓳ ꓒ ꓟ ꓟꓽ ꓥ ꓐꓯ ꓫꓵꓽ꓿ ꓮ ꓟꓶ ꓮꓸ ꓫꓵ ꓥ ꓕꓲ ꓧꓪ ꓧꓪ ꓡꓰ ꓡꓳ ꓟꓲ ꓟꓵ ꓖꓶ ꓖꓪ ꓐꓽ-ꓖ-ꓡ-ꓓꓯ ꓗꓪ ꓘꓰꓻ ꓠꓬ ꓡꓰ ꓳ ꓕꓱ ꓔꓯ ꓖꓶ ꓠꓲ ꓮꓽ ꓘꓶꓸ ꓟꓽ ꓒꓵꓽ꓿ ꓠꓴ ꓠꓽ ꓪꓴꓸ ꓫꓵꓽ ꓞꓳ ꓤ ꓐꓯ ꓠꓲ ꓬꓲ ꓢꓴ ꓬꓲ ꓐꓯ ꓧꓪꓹ ꓚꓰꓼ ꓥꓳ ꓐꓯ ꓠꓲ ꓳ ꓟ ꓙꓵꓽ ꓘꓪ ꓗꓪ ꓟꓽ ꓒꓵꓽ ꓠ ꓐꓯ ꓠꓹ ꓐꓱ ꓫꓵꓽ ꓞꓳ ꓤ ꓔꓯ ꓳ ꓟ ꓡꓰ ꓔꓳ ꓫꓵꓽ ꓳ ꓠꓬꓲ ꓗꓪ ꓛꓲ ꓬꓲ ꓪꓽ ꓠꓽ ꓟꓽ ꓠꓱ ꓡꓯꓽ ꓘꓳ ꓫꓵꓽ ꓟꓽ ꓚ ꓡꓯꓽ ꓘꓳ ꓫꓵꓽ ꓞꓳ ꓤ ꓟꓽ ꓢꓳꓼ ꓫꓵꓽ꓿ ꓪꓴꓸ ꓡꓰ ꓥ ꓟꓲ ꓟ-ꓕꓲ ꓕꓳ ꓶ ꓗꓪ ꓡꓰ ꓢ-ꓟ-ꓡꓲ ꓡ ꓞꓳ ꓕꓲ ꓣꓳ ꓟ ꓓꓰꓽ ꓬꓲ ꓡ ꓐꓯ ꓦ꓿ ꓮꓽ ꓢꓳ ꓣꓳ ꓧꓶꓸ ꓔꓯ ꓛꓳꓽ ꓓꓴ ꓕꓲ ꓟ ꓟ ꓖꓶ ꓠꓲ ꓬꓰ-ꓢꓴ ꓠꓲ ꓔꓯ ꓥꓳꓽ ꓟꓸ ꓔ ꓓꓴ ꓟ ꓖꓶ ꓢ-ꓟ-ꓡꓲ ꓕꓲ ꓣꓳ ꓟ ꓓꓰꓽ ꓬꓲ ꓔꓯ ꓫꓱꓸ ꓤ ꓗꓳ ꓔ ꓐꓯ꓿ ꓮ ꓡꓲ ꓔ ꓠꓲ ꓞꓳ ꓡꓰ ꓐꓯ ꓚꓰꓼ꓿ ꓛꓳꓽ ꓒꓯꓹ ꓐꓴ ꓔꓯ ꓟꓸ ꓟꓲ ꓟꓸ ꓬꓲ ꓝꓲ ꓕꓽ ꓠꓽ ꓠꓲ ꓬꓲ ꓞꓲ ꓠꓬꓲꓽ ꓣꓳ ꓟ ꓔꓯ ꓝꓲ ꓩꓴ ꓕꓽ ꓠꓲ ꓬꓲ ꓪꓽ ꓔꓯ ꓕꓵꓼ ꓪꓽ ꓖꓶ ꓠꓯ ꓬꓲ ꓪꓴꓸ ꓠꓽ ꓠꓲ ꓐꓶꓽ ꓞꓳ ꓔꓬ ꓗꓪ ꓠꓴ ꓪꓽ ꓘꓶꓸ ꓕꓽ ꓖꓰ ꓢꓲ ꓣꓳ ꓬꓲ-ꓢꓷ-ꓡꓰ ꓞꓳ ꓫꓵꓽ ꓟ ꓔꓯ ꓧꓶꓸ ꓕꓯ ꓟ ꓬꓲ ꓐꓯ꓿ ꓐꓶꓽ ꓞꓳ ꓐꓯ ꓕꓽ ꓠꓲ ꓢ-ꓟ-ꓡꓲ ꓐꓴ ꓕꓲ ꓣꓳ ꓟ ꓔꓯ ꓶ ꓕꓲ ꓐꓯ ꓜꓯꓼ ꓫꓵꓽ ꓥꓳ꓿ ꓗꓸ ꓠꓯꓸ ꓡꓴꓽ ꓘꓹ ꓕꓳ ꓶ ꓗꓴꓸ ꓕꓱ ꓗꓪ ꓥ ꓟꓲ ꓟꓸ ꓟꓲ ꓕꓲ ꓟ ꓙꓳ꓿ ꓬꓰ-ꓢꓴ ꓕꓲ ꓑꓹ ꓤ ꓕꓲ ꓖ ꓗꓪ ꓖꓰ ꓢꓲ ꓪꓴꓽ ꓧꓶ ꓠꓽ ꓬꓯꓼ ꓐꓯ ꓕꓽ ꓬꓲ ꓛꓳꓽ ꓒꓯꓹ ꓪꓴꓸ ꓕꓱ ꓠꓽ ꓠꓲ ꓠꓻ ꓢꓴ ꓔꓯ ꓪꓽ ꓘꓴ ꓖꓴ ꓠꓲ ꓠꓲꓽ ꓖꓼ ꓠꓲ ꓬꓰ ꓙ ꓠꓬꓹ ꓐꓷ꓿ ꓪ ꓠꓽ ꓗꓴ ꓢꓸ ꓗꓷ ꓕꓲ ꓣꓳ ꓡ ꓡ ꓢꓲ ꓠꓲ ꓬꓰ-ꓢꓴ ꓟꓲ ꓗꓪ ꓚꓳ ꓐꓯ ꓢꓲ ꓠꓲ ꓪꓴꓸ ꓡꓰ ꓟꓲꓽ ꓟ ꓬꓰ ꓠꓬꓹ ꓐꓷ꓿ ꓪ ꓕꓽ ꓬꓳ-ꓦ ꓐꓴ ꓬꓲ ꓛꓳꓽ ꓒꓯꓹ ꓪꓴꓸ ꓕꓱ ꓠꓽ ꓠꓲ ꓬꓰ-ꓢꓴ ꓔꓯ ꓡ ꓢꓲ ꓗꓳꓹ ꓡꓳ ꓫꓬ ꓠꓯ ꓪ ꓕꓲ ꓣꓳ ꓔ ꓔꓲ ꓟꓽ ꓔ ꓢꓴ ꓟ ꓠꓴ ꓟꓲ ꓟ ꓡꓰ ꓐꓯ ꓠꓬ ꓶꓸ ꓖꓳ ꓠꓻ ꓫꓬꓹ ꓠꓬꓲꓳ꓿ ꓬꓲ ꓔꓯ ꓟꓴꓽ ꓗꓪ ꓗꓪ ꓚꓳ ꓐꓯ ꓟꓴ ꓘꓶꓽ ꓠ ꓣꓳ ꓠꓲ ꓐꓯ ꓩꓴ ꓡꓯ ꓐꓯ ꓬꓰ ꓟ ꓣꓳ ꓠꓲ ꓟꓽ ꓬꓰ ꓐꓯ ꓢꓴ ꓠꓲ ꓬꓰ ꓓꓴ ꓟ ꓔꓯ ꓠꓬ ꓢꓶꓽ ꓠꓽ ꓪꓴ ꓫꓵ ꓣꓳ ꓪꓽ ꓓꓰꓽ ꓪꓴꓸ ꓡꓰ ꓔ ꓛꓲ ꓫꓬꓹ ꓕꓯ ꓬꓰ-ꓢꓴ ꓬꓲ ꓛꓳꓽ ꓒꓯꓹ ꓪꓴꓸ ꓔꓯ ꓖꓳ ꓔꓲ ꓔ ꓐꓷˍ꓿ ꓞꓳ ꓤ ꓠꓲꓹ ꓟ ꓞꓳ ꓤ ꓫꓱꓹ ꓥ ꓠꓲ ꓟꓽ ꓬꓰ ꓐꓯ ꓠꓲ ꓠꓲ ꓟꓽ ꓜꓳ꓿ ꓢꓴ ꓠꓲ ꓬꓰ ꓐꓯ ꓥ ꓔꓯ ꓪꓴꓸ ꓗꓪ ꓠꓱꓸ ꓐꓯ ꓞꓳ ꓫꓵꓽ ꓔꓬ ꓠꓯ ꓬꓲ-ꓢꓷ-ꓡꓰ ꓙꓳ ꓙꓳ ꓖꓶ ꓟꓽ ꓥ ꓔ꓿ ꓬꓲ ꓪꓽ ꓗꓸ ꓠꓲꓹ ꓗꓪ ꓟꓽ ꓫꓱꓸ ꓫꓵꓽ ꓬꓰ-ꓢꓴ ꓛꓳꓽ ꓒꓯꓹ ꓪꓴꓸ ꓔꓶ ꓥ ꓠꓴꓽ ꓢꓲ ꓬꓰ-ꓢꓴ ꓛꓳꓽ ꓒꓯꓹ ꓡꓰ ꓥ ꓠꓴꓽ ꓢꓲ ꓟꓸ ꓒ ꓬꓲ ꓞꓳ ꓤ ꓟ ꓡꓰ ꓖꓳ ꓟ ꓫꓵꓽ ꓧꓪ ꓡ ꓥ ꓔ ꓗꓪ ꓪ ꓔ ꓗꓪ ꓠꓻ ꓓꓻ ꓓꓻ ꓢꓴ ꓟ ꓠꓲ ꓠꓲ ꓬꓲ-ꓢꓷ-ꓡꓰ ꓓꓰꓽ ꓟꓽ ꓥ ꓠꓱꓸ ꓐꓯ ꓞꓳ ꓫꓵꓽ ꓖꓳ ꓡꓰ ꓓꓻ ꓬꓰ ꓠꓬꓹ ꓐꓷˍ꓿ ꓠꓻ ꓢꓴ ꓮꓽ ꓙꓵ ꓔꓯ ꓘꓳ ꓣꓴˍ ꓙꓳ꓿ ꓬꓲ ꓛꓳꓽ ꓒꓯꓹ ꓐꓰ ꓬ-ꓗꓴ ꓬꓳ-ꓦ ꓐꓰ ꓠꓱꓸ ꓐꓯ ꓛꓳꓽ ꓒꓯꓹ ꓐꓴ ꓖꓳ ꓟ ꓔꓯ ꓟꓳꓻ ꓔꓯ ꓬꓲ ꓪꓽ ꓡꓰ ꓮ ꓡꓲ ꓐꓯˍ ꓠ ꓠꓹ ꓟꓽ ꓥ꓿ ꓥꓪ ꓠꓴꓽ ꓠꓬ ꓬꓲ-ꓡꓲ-ꓬ ꓬꓰ ꓗꓷ ꓟ ꓡꓰ ꓐꓰ ꓟꓴꓽ ꓗꓪ ꓗꓪ ꓐꓰ ꓮꓸ ꓔꓳꓸ ꓬꓯꓼ ꓡ ꓝꓲ ꓢꓲ ꓬꓲ ꓪꓽ ꓔꓯ ꓛꓴ ꓖꓴ ꓡꓰ ꓝꓲ ꓠꓹ ꓟ ꓠꓴ ꓠꓲꓹ ꓒꓴˍ ꓡ꓿ ꓮ ꓡꓲ ꓐꓱ ꓫꓬꓹ ꓙꓳ ꓐꓯ ꓬꓰ-ꓢꓴ ꓛꓳꓽ ꓒꓯꓹ ꓪꓴꓸ ꓔꓶ ꓕꓱ ꓟ ꓠꓴ ꓪꓽ ꓧꓶꓸ ꓕꓯ ꓵ ꓝꓴˍ꓿ ꓬꓰ-ꓢꓴ ꓬꓲ ꓛꓳꓽ ꓒꓯꓹ ꓐꓴ ꓠꓯ ꓪꓴ-ꓢ ꓒ ꓕꓲˍ ꓟ ꓥꓳ ꓟꓽ ꓐꓯ ꓢꓲ ꓕꓱ ꓡꓱ ꓦ ꓡꓱ ꓐꓳ ꓠꓬꓲ ꓪꓴ ꓫꓵ꓿ ꓬꓲ-ꓢꓷ-ꓡꓰ ꓞꓳ ꓫꓵꓽ ꓟ ꓔꓲ ꓟꓽ ꓥ ꓥꓳ ꓐꓯ ꓠꓯ ꓠꓲ ꓟꓴꓽ ꓗꓪ ꓗꓪ ꓚ ꓔꓳꓸ ꓟ ꓘꓴ ꓢꓲ ꓠꓲ ꓬꓲ ꓡꓯ ꓐꓯ ꓟꓸ ꓒꓳ꓿ ꓬꓰ-ꓢꓴ ꓠꓲ ꓬꓲ ꓠꓽ ꓔꓲ ꓒꓳꓹ ꓢꓲ ꓬꓲ ꓪꓽ ꓔꓯ ꓕꓼ ꓢꓲ ꓠꓬꓲ ꓠꓴ ꓪꓽ ꓠꓲꓹ ꓟ ꓮ ꓡꓲ ꓗꓹ ꓟ ꓠꓴ ꓪꓽ ꓟꓽ ꓢꓷ꓿ ꓠꓴ ꓪꓽ ꓠꓽ ꓕꓳ ꓟ ꓔꓯ ꓡꓰ ꓟꓳꓻ ꓠꓬꓲ ꓪꓴ ꓫꓵ꓿ ꓮ ꓡꓲ ꓐꓯ ꓠꓬ ꓡ ꓞꓳ ꓮ ꓐꓲ ꓠꓽ ꓡ ꓞꓳ ꓢꓯꓼ ꓟꓬ ꓔꓯ ꓟꓶꓽ ꓬꓲ ꓝꓲ ꓠꓹ ꓟ ꓟꓽ ꓡ꓿ ꓢ-ꓟ-ꓡꓲ ꓡ ꓞꓳ ꓡꓰ ꓥꓳ꓾ ꓠꓱꓸ ꓐꓯꓼ ꓐꓶꓽ ꓒ ꓖ-ꓡꓲ-ꓡꓲ ꓡ ꓞꓳ ꓮꓽ ꓙꓵ ꓡꓰ ꓥꓳ꓿ ꓡ ꓞꓳ ꓢꓯꓼ ꓟꓬ ꓔꓯ ꓚꓬꓴ ꓠꓹ ꓟ ꓡ ꓓꓴ ꓟ ꓥꓳ ꓙꓳ꓿ ꓖꓳ ꓡꓱ ꓢꓲ ꓬꓲ ꓪꓽ ꓠꓬ ꓠꓱꓸ ꓐꓯꓼ ꓕꓲ ꓘꓹ ꓗꓪ ꓙꓰꓳ ꓙꓳ꓿ ꓠꓴ ꓪꓽ ꓟꓶ ꓫꓴ ꓖꓶ ꓐꓯ ꓖꓪ ꓟꓽ ꓐꓯ ꓖꓪ ꓟꓽ ꓢꓷ꓿ ꓪꓴꓸ ꓡꓰ ꓖꓶ ꓥꓳ ꓠꓽ ꓠꓲ ꓟꓽ ꓐꓯ ꓖꓪ꓿ ꓕꓲ ꓧꓪꓹ ꓙꓳ ꓠꓬ ꓢ-ꓟ-ꓡꓲ ꓗꓪ ꓖꓰ ꓕꓽ ꓗꓷ ꓠꓲ ꓢ-ꓟ-ꓡꓲ ꓡꓳ ꓒꓱ ꓟ ꓗꓪ ꓔꓯ ꓖꓰ ꓢꓲ ꓠꓲ ꓤ ꓟꓶ ꓤ ꓕꓲ ꓣꓳ ꓮꓸ ꓙꓵ ꓘꓳꓼ ꓡ ꓓꓴ ꓟ ꓟꓸ ꓟꓲ ꓟ ꓠꓴ ꓪꓽ ꓢꓷꓸ ꓔ ꓥꓳ ꓡꓰ꓿ ꓪꓴꓸ ꓟ ꓟꓽ ꓢꓷꓸ ꓢꓴ ꓙꓳ꓿ ꓢ-ꓟ-ꓡꓲ ꓤ ꓟꓶ ꓤ ꓬꓲ ꓙꓰ ꓘꓳ ꓐꓲ ꓡ ꓟ ꓥ ꓥ ꓪꓯ꓿ ꓪꓴꓸ ꓟ ꓟꓶ ꓦꓬꓼ ꓠꓬ ꓟꓽ ꓖꓪ ꓠꓽ ꓬꓲ ꓡꓰ ꓟꓽ ꓢꓷꓸ꓿ ꓮ ꓟꓶ ꓠꓴ ꓪꓽ ꓢꓳ ꓠꓹ ꓟ ꓕꓲ ꓟ ꓗꓹ ꓬꓰ ꓪ꓿ ꓬꓰ-ꓢꓴ ꓠꓲ ꓠꓽ ꓠꓲ ꓪꓴꓸ ꓡꓰ ꓔꓳꓸ ꓫꓵꓽ ꓞꓳ ꓤ ꓔꓯ ꓗꓷ ꓫꓸ ꓪ ꓟ ꓪꓴꓸ ꓡꓰ ꓔꓲ ꓕꓱ ꓮ ꓜ ꓜ ꓠꓽ ꓠꓲ ꓗꓸ ꓠꓯꓸ ꓕꓲ ꓫꓵꓽ ꓝꓲ ꓓꓴ ꓕꓳ ꓶ ꓗꓪ ꓛꓲ ꓕꓽ ꓠꓽ ꓠꓲ ꓒꓲ-ꓕꓱ ꓐꓴ ꓥ ꓟꓲ ꓢ-ꓟ-ꓡꓲ ꓗꓪ ꓚꓳ ꓢꓲ ꓡꓯꓼ ꓫꓵ ꓡꓯꓼ ꓫꓵ ꓪꓴꓸ ꓡꓰ ꓟꓸ ꓖꓬ ꓥ ꓙꓳ꓿ ꓬꓲ ꓪꓴꓸ ꓠꓬ ꓬꓰ-ꓢꓴ ꓒ ꓪꓴꓸ ꓟꓲꓽ ꓬꓲ ꓪꓴꓸ ꓔꓳꓸ ꓟ ꓗꓪ ꓠꓽ ꓠꓲ ꓢ-ꓟ-ꓡꓲ ꓡ ꓞꓳ ꓔꓯ ꓔꓶꓸ ꓟꓽ ꓘꓳ ꓣꓴ ꓫꓵꓽ ꓫꓸ ꓪ ꓡꓰ ꓟꓽ ꓕꓱ꓾ ꓬꓲ ꓪꓽ ꓦꓬꓼ ꓡꓰ ꓟꓽ ꓓꓱꓼ꓾ ꓬꓲ ꓪꓽ ꓠꓲ ꓠꓶꓽ ꓦꓳ ꓫꓵꓽ ꓔꓯ ꓜꓽ ꓡꓰ ꓜꓽ ꓟꓽ ꓓ꓿ ꓪꓴꓸ ꓡꓰ ꓗꓪ ꓛꓲ ꓐꓱ ꓫꓵꓽ ꓥ꓿ ꓗꓸ ꓠꓯꓸ ꓕꓯ ꓠꓬ ꓖꓳ ꓟ ꓮꓽ ꓙꓵ ꓑꓮꓲ ꓢꓲ ꓠꓲ ꓕꓲ ꓖ ꓕꓲ ꓖ ꓖꓰ ꓢꓲ ꓠꓲ ꓬꓲ ꓪꓽ ꓔꓯ ꓥ ꓟꓲ ꓘꓳ ꓣꓴ ꓟ ꓗꓷ ꓡꓰ ꓪ꓿ ꓖꓳ ꓡꓱ ꓟꓲ ꓬꓰ-ꓢꓴ ꓠꓲ ꓬꓲ ꓪꓴꓸ ꓕꓽ ꓡꓰ ꓢ-ꓟ-ꓡꓲ ꓞꓳ ꓤ ꓐꓽꓳ ꓫꓵꓽ ꓟꓸ ꓟꓲ ꓪꓴꓸ ꓗꓪ ꓟꓽ ꓐ ꓦ ꓚꓬꓼ ꓐꓯ ꓬꓲ ꓪꓴꓸ ꓟ ꓬꓲ-ꓢꓷ-ꓡꓰ ꓞꓳ ꓤ ꓦ ꓡꓱ ꓢꓴ ꓕꓲ ꓩꓴ ꓟ ꓢ-ꓟ-ꓡꓲ ꓞꓳ ꓤ ꓟ ꓔꓯ ꓘꓳ ꓣꓴ ꓡ ꓠꓹ ꓔꓯ ꓐꓱ ꓫꓵ꓿ ꓒꓵꓽ ꓮꓲ ꓟ ꓢ-ꓟ-ꓡꓲ ꓡ ꓞꓳ ꓗꓷ ꓕꓽ ꓗꓸ ꓠꓯꓸ ꓕꓽ ꓪꓴꓸ ꓐꓯ ꓢ-ꓟ-ꓡꓲ ꓡ ꓞꓳ ꓔꓯ ꓖꓶ ꓙꓱ ꓫꓵ ꓠꓬ ꓛꓷꓼ ꓥꓳ ꓡꓰ꓿ ꓟꓲ ꓠꓯ ꓞꓳ ꓤ ꓠꓲ ꓠꓽ ꓠꓲ ꓟꓽ ꓒꓵꓽ ꓐꓯ ꓖꓶ ꓪꓴ-ꓢ ꓟꓽ ꓔꓯ ꓗꓪ ꓒꓵꓽ꓿ ꓬꓰ-ꓢꓴ ꓠꓯ ꓢꓴ ꓐꓯ ꓓꓴ ꓮꓽ ꓘꓶꓸ ꓒꓵꓽ ꓓꓴ ꓟ ꓪꓴꓸ ꓕꓲ ꓘꓶꓽ ꓟ ꓥꓳ꓿ ꓟꓲ ꓠꓯ ꓗꓪ ꓡ ꓓꓴ ꓟ ꓠꓽ ꓠꓲ ꓡ ꓞꓳ ꓔꓯ ꓟꓶ ꓝꓲ ꓠꓹ ꓟ ꓟꓽ ꓥ꓾ ꓢꓯꓼ ꓟꓬ ꓟꓶ ꓠꓹ ꓟ ꓐꓱ ꓚꓬꓴ ꓬꓲꓼ ꓡ ꓠꓹ ꓟ ꓐꓱ ꓡ ꓪꓳ ꓫꓵꓽ ꓥ꓿ ꓢꓯꓼ ꓟꓬ ꓚꓬꓴ ꓠꓹ ꓟ ꓡ ꓟ ꓥ ꓡꓳ꓿ ꓕꓲ ꓘꓴꓻ ꓟꓽ ꓠ ꓕꓽ ꓠꓽ ꓦ ꓢꓲ ꓠꓹ ꓟ ꓗꓪ ꓖꓰ ꓡꓯ ꓢꓲ ꓖꓳ ꓡꓱ ꓠꓬꓲ ꓣꓳ ꓠꓲꓹ ꓟꓲ ꓔꓴ ꓗꓪ ꓑ ꓛꓲ ꓟ ꓠꓬ ꓢ-ꓟ-ꓡꓲ ꓡ ꓞꓳ ꓙꓬ ꓖꓴ ꓗꓪ ꓕꓲ ꓣꓳ ꓡ ꓞꓳ ꓮ ꓡꓲ ꓥ ꓔꓲ ꓫꓳ ꓦ ꓓꓴ ꓟ ꓔꓯ ꓜꓲ ꓣꓳ ꓐꓯ ꓟ ꓟꓸ ꓟꓲ ꓕꓲ ꓟ ꓥꓳ꓿ ꓠꓬꓲ ꓟ ꓕꓲ ꓟ ꓟ ꓠꓲ ꓔ ꓟ ꓩꓴ ꓓꓰ ꓢꓴ ꓢ-ꓟ-ꓡꓲ ꓡ ꓞꓳ ꓕꓲ ꓣꓳ ꓟ ꓓꓰ ꓫꓸ ꓟꓳ ꓐꓯ ꓘꓳ ꓔ ꓐꓱ ꓟꓽ ꓞꓲ ꓣꓳ ꓠꓲꓹ ꓟꓲ ꓔꓴ ꓗꓪ ꓗꓽ ꓟꓽ ꓫꓵ ꓫꓵ ꓐꓯ ꓘꓶ ꓟ ꓔꓲ ꓔ ꓡꓳ ꓢꓲ ꓐꓯ ꓦ ꓠꓴ ꓟ ꓠꓲ ꓣꓳ ꓮ ꓟꓶ ꓦꓬꓼ ꓠꓬꓲ ꓗꓪ ꓫꓸ ꓪ ꓕꓱ ꓢꓲ ꓠꓲ ꓙꓽ ꓟꓶ ꓚꓰꓼ ꓐꓯ ꓠꓽ ꓕꓱ ꓡꓱ ꓖꓶ ꓥ ꓢꓲ ꓖꓳ ꓡꓱ ꓖꓶ ꓥ ꓢꓲ ꓐꓯ ꓢꓲ ꓠꓲ ꓣꓳ ꓮ ꓔꓲ ꓧꓪ ꓛꓲ ꓠꓹ ꓟ ꓐꓱ ꓮ ꓔꓲ ꓐꓯ ꓔ ꓦ ꓓꓴ ꓟ ꓥꓳ ꓥ꓿ ꓖꓳ ꓡꓱ ꓟꓲ ꓪꓴ-ꓢ ꓕꓳ ꓶ ꓗꓪ ꓧꓹ ꓙꓰ ꓢꓲ ꓪꓴ-ꓢ ꓕꓳ ꓶ ꓗꓹ ꓕꓱ ꓡꓱ ꓐꓯ ꓐꓱ ꓫꓵ ꓖꓶ ꓟ ꓥ꓿ ꓙꓽ ꓟꓶ ꓠꓬꓲ ꓮꓽ ꓢꓳ ꓣꓳ ꓐꓯ ꓓꓴ ꓟ ꓬꓲ ꓔꓶ ꓙꓱꓼ ꓟ ꓣꓳ ꓮ ꓡꓲ ꓕꓲ ꓣꓳ ꓥ ꓟꓲ ꓢꓷꓸ ꓦ ꓓꓰ ꓖꓼ ꓟꓽ ꓡꓳꓼ꓿ ꓥ ꓤ ꓠꓱ ꓪꓴ-ꓢ ꓤ ꓠꓱ ꓥꓳ ꓐꓯ ꓢꓲ ꓠꓲ ꓠꓲꓹ ꓗꓪ ꓫꓵ ꓓꓰ ꓖꓼ ꓟꓽ ꓡꓳꓼ꓿ ꓪꓴ-ꓢ ꓬꓲ ꓠꓲꓹ ꓟ ꓟ ꓡꓰ ꓔ ꓬꓰ-ꓢꓴ ꓡꓰ ꓮ ꓡꓲ ꓬꓰ ꓪ ꓕꓽ ꓣꓳ ꓟꓶ ꓦꓬꓼ ꓠꓬꓲ ꓗꓪ ꓠꓲꓹ ꓜꓳ ꓫꓵꓽ ꓕꓲ ꓫꓵꓽ ꓙꓳ ꓟꓽ ꓠꓲꓹ ꓜꓳ ꓫꓵꓽ ꓙꓳ꓿ ꓪꓴꓸ ꓡꓰ ꓖꓶ ꓮꓽ ꓙꓵ ꓡꓱꓸ ꓠꓬ ꓮꓸ ꓫꓵ ꓗꓪ ꓚꓳ ꓢꓪꓽ ꓢꓲ ꓠꓲ ꓠꓲꓹ ꓜꓳ ꓠꓬꓹ ꓥ꓿ ꓟꓸ ꓒ ꓠꓲꓹ ꓐꓯ ꓠꓲ ꓢꓲ ꓬꓲ ꓫꓵꓽ ꓖꓶ ꓮ ꓠꓬ ꓫꓵꓽ ꓙꓳ꓿ ꓥ ꓚꓲ ꓛꓬ ꓠꓲꓹ ꓟ ꓗꓪ ꓚꓳ ꓜꓳꓽ ꓟꓽ ꓜꓳꓽ ꓐꓯ ꓠꓲ ꓙꓽ ꓓꓳ ꓡ ꓢꓲ ꓬꓲ ꓫꓵꓽ ꓮ ꓠꓬ ꓫꓵꓽ ꓙꓳ꓿ ꓢ-ꓟ-ꓡꓲ ꓡ ꓞꓳ ꓟ ꓠꓽ ꓠꓲ ꓕꓱ ꓟ ꓠꓽ ꓠꓲ ꓟꓽ ꓬꓰ ꓙ ꓕꓽ ꓠꓲ ꓔꓶ ꓟꓽ ꓜꓳ ꓐꓯ ꓢꓲ ꓬꓲ ꓛꓲ ꓛꓲ ꓙꓽ ꓢꓲ ꓠꓲ ꓙꓲˍ ꓟ ꓬꓰ ꓓꓳ ꓡ ꓙꓳ꓿ ꓔ ꓟ ꓩꓴ ꓓꓰ ꓢꓲ ꓟ ꓖꓶ ꓕꓲ ꓠꓬ ꓛꓲ ꓙꓵꓻ ꓫꓵꓽ ꓕꓲ ꓟ ꓬꓰ ꓡ ꓕꓽ ꓫꓸ ꓟꓳ ꓐꓯ ꓟꓽ ꓗꓴꓸ ꓠꓽ ꓠꓲ ꓟꓽ ꓜꓳ ꓐꓯ ꓢꓲ ꓠꓲ ꓡꓻ ꓢꓲ ꓠꓲ ꓬꓲ ꓪꓴꓸ ꓕꓲ ꓘꓶꓽ ꓪꓴ-ꓢ ꓔꓯ ꓫꓸ ꓟꓳ꓾ ꓠꓬꓲ ꓘꓶꓽ ꓕꓲ ꓘꓶꓽ ꓬꓰ-ꓢꓴ ꓔꓯ ꓫꓸ ꓟꓳ ꓢꓴ ꓪꓴꓸ ꓓꓵ ꓕꓱ ꓣꓳ ꓥ ꓟꓲ ꓕꓲ ꓑ ꓥꓪ ꓞꓲ ꓧꓶ ꓕꓱ ꓡꓱ ꓛꓲ ꓡ ꓟ ꓑꓶꓸ ꓓꓴ ꓕꓱ ꓡꓱ ꓠꓽ ꓥꓳ꓿ ꓖꓳ ꓡꓱ ꓠꓬꓲ ꓟꓸ ꓟꓲ ꓬꓲ ꓧꓶꓹ ꓚ ꓟ ꓐꓯ ꓠꓲꓹ ꓫꓵ ꓓꓴ ꓟ ꓮꓽ ꓢꓳ ꓪꓴꓸ ꓔꓴ ꓕꓯ ꓖꓶ ꓳꓸ ꓟ ꓥꓳ꓿ ꓠꓽ ꓬꓰ ꓕꓯ ꓟꓲ ꓳꓸ ꓕꓲ ꓟ ꓟ ꓔꓲ ꓐꓯ ꓠꓲꓹ ꓫꓵ ꓓꓴ ꓟ ꓥꓳ꓿ ꓣꓳ ꓮ ꓡꓲ ꓕꓲ ꓣꓳ ꓥ ꓟꓲ ꓞꓳ ꓙꓳ ꓔꓬ ꓟ ꓟꓲ ꓠꓯ ꓕꓱ ꓟ ꓗꓪ ꓞꓳ ꓙꓳ ꓔꓬ ꓟ ꓦꓬꓼ ꓠꓬꓲ ꓙꓳ ꓥ ꓕ ꓑꓳ ꓐꓲ ꓜꓲꓼ ꓠꓹ ꓟ ꓐꓱ ꓪ ꓜꓲ ꓧꓪꓸ ꓛꓲ ꓓꓴ ꓬꓰ ꓡꓯ꓿ ꓥ ꓢꓷꓸ ꓔ ꓐꓯ ꓕꓲ ꓖꓼ ꓖꓶ ꓟꓽ ꓥ ꓢꓲ ꓬꓲ ꓫꓸ ꓬꓲ ꓠꓬꓲ ꓗꓪ ꓟꓶ ꓡꓰ ꓙꓽ ꓟꓶ ꓓꓴ ꓙꓳ ꓢꓯꓼ ꓪꓴ-ꓢ ꓤ ꓠꓱ ꓐꓯ ꓕꓽ ꓠꓲ ꓣꓳ ꓕꓲ ꓛꓬ ꓠꓲꓹ ꓗꓪ ꓫꓵ ꓢꓲ ꓠꓽ ꓬꓲ ꓓꓴ ꓟꓽ ꓥ꓿ ꓢꓴ ꓡꓰ ꓠꓴ ꓔꓯ ꓮ ꓡꓲ ꓟꓳꓻ꓿ ꓪꓴ-ꓢ ꓤ ꓠꓱ ꓐꓯ ꓕꓽ ꓕꓱ ꓡꓱ ꓫꓵꓽ ꓔꓯ ꓐꓯ ꓐꓴ ꓟꓽ ꓮ ꓠꓯ ꓗꓷ ꓕꓱ ꓟ ꓘꓶꓸ ꓜꓳꓽ ꓟ ꓬꓲ ꓪꓴꓸ ꓕꓲ ꓫꓵꓽ ꓣꓳ ꓔꓯ ꓟꓳꓻ ꓡ ꓐꓯ ꓓꓴ ꓠꓲ ꓪꓴ-ꓢ ꓔꓯ ꓫꓸ ꓟꓳ ꓐꓯ ꓗꓴꓸ ꓔꓯ ꓟꓽ ꓗꓴꓸ ꓔꓯ꓿ ꓝꓲ ꓓꓴ ꓒꓳ-ꓡꓳ ꓮꓽ ꓘꓶꓸ ꓐꓯ ꓓꓴ ꓟꓽ ꓕꓳ ꓟꓽ ꓓꓯ ꓐꓱ ꓫꓵꓽ ꓥꓳ꓿ ꓣꓳ ꓖꓶ ꓧꓶꓸ ꓕꓯ ꓚꓳꓸ ꓡꓰ ꓡꓯꓼ ꓫꓵ ꓕꓱ ꓡꓱ ꓙꓽ ꓟꓶ ꓡꓯꓼ ꓔꓯ ꓥꓳ ꓟ ꓠꓲ ꓠꓲꓹ ꓟ ꓗꓪ ꓕꓲ ꓕꓶꓸ ꓔꓳꓹ ꓜꓳꓽ ꓡ ꓕꓽ ꓣꓳ ꓥ ꓟꓲ ꓧꓶꓸ ꓕꓯ ꓡꓰ ꓙꓽ ꓟꓶ ꓦ ꓟ ꓑꓶꓸ ꓓꓴ ꓠꓲ ꓕꓶꓻ ꓫꓵꓽ ꓗꓪ ꓦꓰꓼ ꓪ ꓡꓰ ꓝꓲ꓿ ꓬꓲ ꓟꓶ ꓕꓲ ꓘꓶꓽ ꓗꓪ ꓠꓽ ꓠꓲ ꓣꓳ ꓛꓲ ꓕꓳꓼ ꓕꓲ ꓕꓳꓼ ꓡꓰ ꓕꓲ ꓕꓳꓼ ꓡ ꓠꓹ ꓟ ꓦꓬꓼ ꓠꓬꓲ ꓮꓽ ꓙꓵ ꓗꓪ ꓪꓴ-ꓢ ꓠꓯꓸꓼ ꓗꓪ ꓕꓶꓻ ꓕꓶꓻ ꓡꓰ ꓝꓲ꓿ ꓐꓲ ꓜꓲꓼˍ ꓟ ꓪꓴ-ꓢ ꓤ ꓠꓱ ꓐꓴ ꓠꓬ ꓕꓶꓻˍ ꓟ ꓛꓲ ꓕꓳꓼ ꓗꓪ ꓕꓳꓼ ꓪ ꓝꓲ ꓐꓯ ꓢꓲ ꓠꓬꓲ ꓬꓲ ꓧꓶꓹ ꓚ ꓟ ꓠꓬ ꓠꓲꓸ ꓟꓲ ꓧꓪꓸ ꓛꓲ ꓓꓴ ꓕꓲ ꓟ ꓤ ꓪꓴꓸ ꓡꓰ ꓬꓲꓼ ꓠꓬꓲꓸ ꓖꓶ ꓡꓯ ꓘꓳ ꓓꓴ ꓟ ꓥꓳ꓿